1 ꓕꓱ 23 ꓝꓲ꓿ ꓬꓲ ꓠꓬ ꓕꓱ ꓡꓱ ꓐꓯˍ ꓡꓳ꓿ ꓠꓬꓲ ꓠꓹ ꓤ ꓟꓶ ꓡꓯꓸ ꓚꓵ ꓟ ꓠꓬ ꓤ ꓠꓲ ꓦꓲ ꓡ ꓤ ꓠꓲ ꓶꓻ ꓡꓰ ꓢꓲ ꓤ ꓕꓲ ꓣꓳ ꓦꓲ ꓡ ꓥꓳ꓿ ꓬꓲ ꓪꓽ ꓠꓬ ꓬꓲ ꓔꓯ ꓲ-ꓟ-ꓠꓴ-ꓡꓲ ꓟꓲ ꓖꓶˍ ꓥꓳ ꓐꓯˍ ꓡꓳ꓿ ꓲ-ꓟ-ꓠꓴ-ꓡꓲ ꓐꓯˍ ꓟ ꓠꓬ ꓡꓶꓸ ꓓꓳ ꓡ ꓠꓬ ꓪꓴ-ꓢ ꓣꓳˍ ꓐꓰ ꓔꓬ ꓡꓳ ꓐꓯˍ ꓟ ꓥ ꓡꓳ꓿ ꓲ-ꓟ-ꓠꓴ-ꓡꓲ ꓐꓯˍ ꓟ ꓠꓬ ꓪꓴ-ꓢ ꓣꓳˍ ꓐꓰ ꓔꓬ ꓡꓳ꓿ ꓥꓪ ꓐꓳ ꓓꓳ ꓠꓬꓲ ꓟꓲ ꓚꓲ ꓛꓬ ꓥꓪ ꓚꓲ ꓛꓬ ꓬꓲ ꓕꓲ ꓟꓳ ꓙꓲ ꓔ ꓟ ꓠꓬ ꓡ ꓞꓳ ꓐꓰ ꓕꓲ ꓡꓬꓸ ꓔꓬ ꓟ ꓪꓴ-ꓢ ꓠꓬꓲ ꓟꓲ ꓘꓵꓽ-ꓢꓲ-ꓟ-ꓢꓲ ꓐꓯˍ ꓟ ꓔꓯ ꓣꓳ ꓓꓴꓽ ꓙꓽ ꓛꓲ ꓡ ꓔꓯ Emmanuel, God is with us. ꓡ ꓞꓳ ꓠꓬ ꓣꓳˍ ꓐꓰ ꓕꓲ ꓡꓬꓸ ꓔꓬ ꓟ ꓔꓯ ꓟꓳꓸ ꓖꓶˍ ꓟ ꓔꓯ ꓣꓳ ꓡꓳꓸ ꓟꓳˍ ꓓ ꓡꓳ꓿ ꓬꓲ ꓔꓯ ꓲ-ꓟ-ꓠꓴ-ꓬ ꓐꓯˍ ꓟ ꓔꓯ ꓣꓳ ꓓꓴꓽ ꓙꓽ ꓠꓬꓲ ꓡꓯ꓿ The word Emmanuel ꓥ ꓲ-ꓟ-ꓠꓴ-ꓬ ꓐꓯˍ ꓟ ꓠꓬ ꓫꓵꓻ ꓕꓳ ꓪ ꓠꓬ ꓢ ꓧꓪ ꓣꓳ ꓟꓳˍ ꓓ ꓢ ꓧꓪ ꓢ ꓧꓪ ꓥ ꓢ ꓧꓪ꓿ ꓬꓲ ꓪꓴꓸ ꓕꓲ ꓧꓪ ꓬꓲ ꓪꓴꓸ ꓠꓬꓲꓽ ꓧꓪ ꓠꓬ ꓘꓶꓽ ꓫꓵꓽ ꓡꓴ ꓗꓪ ꓣꓳ ꓡꓳꓸ ꓟꓳˍ ꓓ꓿ ꓘꓶꓽ ꓫꓵꓽ ꓡꓴ ꓗꓪ ꓠꓬ ꓲ-ꓟ-ꓠꓴ-ꓬ ꓐꓯˍ ꓟ ꓲ-ꓟ-ꓠꓴ-ꓡꓲ ꓐꓯˍ ꓟ ꓫꓸ ꓪ ꓘꓶꓽ ꓕꓲ ꓟ ꓔꓯ ꓘꓶꓽ ꓫꓵꓽ ꓡꓴ ꓗꓪ ꓠꓬꓲꓽ ꓧꓪ ꓘꓶꓽ ꓫꓵꓽ ꓫꓵꓽ ꓗꓪ ꓕꓲ ꓧꓪ ꓥ ꓡꓳ꓿ ꓬꓲ ꓘꓶꓽ ꓫꓵꓽ ꓡꓴ ꓗꓪ ꓠꓬꓲꓽ ꓧꓪ ꓠꓬ ꓡꓳ ꓗꓪ ꓥ ꓡꓳ ꓐꓯ ꓓ꓿ ꓬꓳ ꓬꓲ-ꓢ-ꓬ ꓕꓳ 7 ꓕꓱ 14 ꓝꓲˍ ꓐꓰ ꓬꓲ-ꓢ-ꓬ ꓕꓳ 8 ꓕꓱ 8 ꓝꓲ ꓗꓪ ꓣꓳ ꓡꓳꓸ ꓟꓳˍ ꓓ ꓡꓳ꓿ ꓠꓴ ꓪꓽ ꓬꓲ ꓠꓬꓲ ꓗꓪ ꓠꓬ ꓲ-ꓟ-ꓠꓴ-ꓡꓲ ꓐꓯ ꓢꓲ ꓠꓲ ꓫꓸ ꓪ ꓘꓶꓽ ꓙꓲ ꓔ ꓟ ꓠꓬꓲꓽ ꓧꓪ ꓮ ꓕꓯ ꓘꓶꓽ ꓫꓵꓽ ꓫꓵꓽ ꓗꓪ ꓠꓬ ꓮꓽ ꓢꓴ ꓐꓯ ꓠꓬ ꓟ-ꓕꓲ ꓕꓳ 1 ꓕꓱ 23 ꓝꓲ ꓗꓪ ꓣꓳ ꓡꓳꓸ ꓟꓳˍ ꓓ ꓡꓳ꓿ ꓮ ꓕꓯ ꓟ ꓠꓬ ꓣꓳ ꓓꓴꓽ ꓙꓽ ꓠꓬꓹ ꓔꓯ ꓠꓬꓲ ꓟꓲ ꓲ-ꓟ-ꓠꓴ-ꓡꓲ ꓐꓯˍ ꓟ ꓕꓲ ꓟ ꓠꓬ ꓫꓵꓻ ꓕꓳ ꓕꓲ ꓑꓶꓽ ꓡꓲ ꓗꓪ ꓕꓲ ꓠꓬ ꓙꓳˍ ꓥ ꓟꓲ ꓮꓸ ꓫꓵ ꓑꓳ ꓓꓴ ꓠꓲ ꓢ ꓧꓪ ꓐꓳ ꓔ ꓟ ꓔꓯ ꓣꓳ ꓠꓬꓲ ꓟꓲ ꓓꓴꓽ ꓙꓽ ꓗꓪ ꓠꓬꓲ ꓠ ꓗꓹ ꓟ ꓥ ꓟꓲ ꓣꓳ ꓢꓲ ꓠꓹ ꓥ ꓟꓲ ꓙꓳˍ ꓡꓳ꓿ ꓮꓽ ꓢꓴ ꓐꓯˍ ꓟ ꓡꓰ ꓐꓰ ꓲ-ꓟ-ꓠꓴ-ꓡꓲ ꓐꓯˍ ꓟ ꓠꓬ ꓪꓴ-ꓢ ꓠꓬ ꓣꓳˍ ꓐꓰ ꓕꓲ ꓡꓬ ꓔꓬ ꓟ ꓑꓳ ꓓꓴ ꓠꓲ ꓪꓴ-ꓢ ꓠꓬ ꓣꓳˍ ꓐꓰ ꓶꓼ ꓤ ꓔꓬ ꓟ ꓪꓴ-ꓢ ꓟꓽ ꓥ꓿ ꓥ ꓣꓳ ꓪꓴ-ꓢ ꓠꓬ ꓣꓳˍ ꓐꓰ ꓶꓼ ꓤ ꓔꓬ ꓟ ꓪꓴ-ꓢ ꓟꓽ ꓥ꓿ ꓣꓳ ꓪꓴ-ꓢ ꓠꓬ ꓣꓳˍ ꓐꓰ ꓮꓸ ꓫꓵ ꓥ ꓔꓳꓹ ꓞꓹ ꓟ ꓪꓴ-ꓢ ꓟꓽ ꓥ꓿ ꓣꓳ ꓪꓴ-ꓢ ꓠꓬ ꓣꓳ ꓔꓯ ꓮꓸ ꓫꓵ ꓥ give up ꓐꓯˍ ꓟ ꓥꓪ ꓠꓬ ꓬꓲ ꓔꓯ ꓠꓬ ꓮꓸ ꓫꓵ ꓐꓰ ꓟꓽ ꓬꓰ ꓙꓳ ꓐꓯˍ ꓟ ꓪꓴ-ꓢ ꓟꓽ ꓥ ꓐꓯˍ ꓟ ꓔꓯ ꓣꓳ ꓢꓲ ꓠ ꓗꓹ ꓡꓳ꓿ ꓮꓸ ꓫꓵ ꓑꓳ ꓓꓴ ꓐꓯ ꓓ ꓲ-ꓟ-ꓠꓴ-ꓡꓲ ꓐꓯˍ ꓟ ꓠꓬ ꓪꓴ-ꓢ ꓠꓬ ꓣꓳˍ ꓐꓰ ꓕꓲ ꓡꓬ ꓔꓬ ꓟ ꓑꓳ ꓓꓴ ꓠꓲ ꓣꓳ ꓔꓯ ꓠꓬ ꓮ ꓡꓲ ꓗꓷ ꓬꓰˍ ꓟꓲ ꓮꓸ ꓫꓵ ꓗꓷ ꓬꓰˍ ꓟꓲ ꓣꓳ ꓒ ꓕꓲ ꓗ ꓔꓬ ꓟ ꓪꓴ-ꓢ ꓥ ꓡꓳ ꓐꓯˍ ꓟ ꓔꓯ ꓣꓳ ꓢꓲ ꓝꓲ ꓠꓲꓹ ꓫꓵˍ ꓡꓳ꓿ ꓡ ꓞꓳ ꓠꓬ ꓝꓴꓲ ꓬꓲꓼˍ ꓟ ꓑꓶꓸ ꓓꓴ ꓠꓲ ꓥꓪ ꓝꓴꓲ ꓕꓲ ꓠꓬ ꓙꓳˍ ꓟ ꓑꓶꓸ ꓓꓴ ꓠꓲ ꓮ ꓡꓲ ꓐꓯ ꓢꓲ ꓠꓲ ꓪꓴ-ꓢ ꓠꓬ ꓥꓪ ꓑ ꓕꓲ ꓗꓪ ꓔꓬ ꓐꓯ ꓢꓲ ꓠꓲ ꓓꓴꓽ ꓙꓽ ꓢꓲ ꓠꓬꓲ ꓢꓴ ꓥ ꓟꓲ ꓙꓳˍ ꓡꓳ꓿ ꓪꓴ-ꓢ ꓠꓬ ꓮꓸ ꓫꓵ ꓥ ꓡꓳ ꓐꓯ ꓡ꓾ ꓠꓴ ꓝꓴꓲ ꓮ ꓠꓬ ꓙꓳˍ ꓥ ꓟꓲ ꓠꓴ ꓝꓴꓲ ꓮ ꓠꓬ ꓬꓰ ꓗꓷ ꓥ ꓟꓲ ꓠꓬꓲ ꓟꓲ ꓟꓲ ꓠꓯ ꓗꓪ ꓠꓬ ꓠꓯ ꓞꓲꓹ ꓟ ꓠꓬꓲ ꓟꓲ ꓠꓯ ꓕꓲ ꓟ ꓗꓪ ꓪꓴ-ꓢ ꓠꓬ ꓡ ꓢꓲ ꓠꓲ ꓠꓴ ꓔꓯ ꓝꓴꓲ ꓖꓽ ꓖꓶ ꓟꓶ ꓠꓹ ꓟ ꓐꓰ ꓟꓲ ꓠꓯ ꓗꓪ ꓡ ꓟ ꓥ ꓡꓳ꓿ ꓐꓯ ꓠꓲꓹ ꓫꓵ ꓟ ꓠꓬ ꓟꓲ ꓠꓯ ꓗꓪ ꓡ ꓟ ꓬꓲ ꓢꓲ ꓠꓬ ꓣꓳ ꓐꓰ ꓕꓲ ꓡꓰ ꓔꓬ ꓟ ꓔꓯ ꓣꓳ ꓡꓳ ꓟꓳ ꓓ ꓡꓳ꓿ ꓢꓲ ꓡꓯꓼ ꓕꓲ ꓟ ꓕꓴ ꓖꓶ ꓡꓰ ꓙ ꓡꓯ ꓟ ꓥ ꓠꓬꓲ ꓐ ꓕꓲ ꓟ ꓠꓬꓲ ꓟ ꓪ ꓠꓬꓲ ꓟ ꓪ ꓖꓶ ꓠꓬꓲ ꓡꓯ ꓠꓬꓲ ꓟ ꓕꓲ ꓟ ꓪ ꓝꓮꓲ ꓕꓲ ꓟ ꓣꓳ ꓔꓳ ꓪ ꓡꓳ ꓠꓬꓲ ꓕꓯ ꓕꓲ ꓗꓪ ꓠꓬ ꓘꓶꓽ ꓫꓵ ꓡꓳ ꓗꓪ ꓠꓬ ꓢꓴ ꓐꓯ ꓟ ꓲ-ꓟ-ꓠꓴ-ꓡꓲ ꓕꓲ ꓟ ꓔꓯ ꓓꓴꓽ ꓙ ꓠꓬꓲ ꓡꓯ ꓘꓶꓽ ꓫꓵ ꓡꓳ ꓪ꓿ ꓮ ꓟ ꓠꓲ ꓟꓲ ꓙꓬ ꓐꓯ ꓐꓷˍ ꓮ ꓟ ꓠꓲ ꓤꓲ ꓔ ꓐ ꓫꓸ ꓪ ꓘꓶꓽ ꓕꓲ ꓟ ꓔꓯ ꓓꓴꓽ ꓙ ꓠꓬꓲ ꓔꓯ ꓣꓳ ꓬꓲ-ꓢ-ꓬ ꓕꓳ 7 ꓕꓱ 10 ꓝꓲ ꓗꓪ ꓐꓰ 14 ꓝꓲ ꓗꓪ ꓠꓬ ꓪ ꓔꓲ ꓬ-ꓦ-ꓢꓲ ꓬꓳ-ꓔ ꓪ ꓔꓲ ꓥ ꓠꓯ ꓥ ꓮ ꓟꓶ ꓕꓲ ꓗꓪ ꓟꓳꓸ ꓖꓶ ꓠꓯ ꓬꓳ-ꓔ ꓪ ꓔꓲ ꓬ-ꓦ-ꓢꓲ ꓠꓬ ꓬꓲ ꓔꓯ ꓠꓬ ꓮꓸ ꓫꓵ ꓥ ꓡꓳ ꓐꓯ ꓡ ꓕꓱ ꓡꓱ ꓫꓵꓻ-ꓡꓲ-ꓬ ꓪ ꓔꓲ ꓓꓽ ꓟ ꓬꓲ-ꓢꓷ-ꓡꓰ ꓪ ꓔꓲ ꓪ ꓔꓽ ꓟ ꓦꓬꓼ ꓠꓬꓲ ꓗꓪ ꓠꓬ ꓬꓳ-ꓔ ꓐꓰ ꓬꓲ-ꓢꓷ-ꓡꓰ ꓠꓬ ꓠꓬꓲ ꓐꓶꓽ ꓕꓱ ꓡꓱ ꓐꓶꓽ ꓬꓰ ꓡꓳ꓿ ꓠꓬꓲ ꓐꓶꓽ ꓐꓶꓽ ꓬꓰ ꓐꓴ ꓓꓴ ꓠꓲ ꓬꓲ-ꓢꓷ-ꓡꓰ ꓪ ꓔꓲ ꓐꓰ ꓫꓵꓻ-ꓡꓲ-ꓬ ꓪ ꓔꓲ ꓓꓽ ꓟ ꓠꓬꓲ ꓟ ꓠꓬ ꓬꓲ ꓪꓽ ꓗꓴꓷꓼ ꓠꓬꓲ ꓟ ꓠꓬ ꓬꓳ-ꓔ ꓡ ꓬꓳ-ꓔ ꓗꓴꓷꓼ ꓕꓲ ꓟ ꓔꓯ ꓓꓶꓽ ꓠꓹ ꓟ ꓐꓰ ꓡ ꓕꓯ ꓪ ꓔꓲ ꓬ-ꓦ-ꓢꓲ ꓠꓬ ꓙꓳ ꓠꓲ ꓟ ꓥ꓿ ꓥꓪ ꓗꓴꓷꓼ ꓔꓯ ꓓꓶꓽ ꓡ ꓓꓰꓽ ꓮꓸ ꓫꓵ ꓑꓳꓸ ꓓꓴ ꓗꓴꓷꓼ ꓕꓲ ꓟ ꓟꓯꓼ ꓓꓶꓽ ꓡꓯ ꓧꓪ ꓟ ꓬꓲ ꓢꓲ ꓠꓬ ꓡ ꓞꓳ ꓠꓬ ꓙꓳˍ ꓟ ꓥꓳ꓿ ꓥ ꓠꓬꓲ ꓟꓲ ꓕꓲ ꓗꓪ ꓣꓱꓽ ꓡꓳꓸ ꓠꓬꓲ ꓡꓯ ꓩꓴ ꓪꓴꓸ ꓖꓽ ꓡ ꓖꓽ ꓙꓲ ꓗꓪ ꓑꓳꓸ ꓟ ꓢꓲ ꓕꓲ ꓢꓲ ꓠꓬꓲ ꓢꓲ ꓐꓶ ꓩꓴ ꓮ ꓡꓯ ꓫꓵ ꓥ꓿ ꓡ ꓞꓳ ꓠꓬ ꓙꓳ ꓠꓬ ꓡꓰ ꓗꓷ ꓟ ꓢꓲ ꓟ ꓥ ꓕꓲ ꓡꓰ ꓗꓷ ꓥꓳ꓿ ꓮ ꓟꓯꓼ ꓓꓶꓽ ꓡꓯ ꓧꓪ ꓟ ꓬꓲ ꓢꓲ ꓠꓬ ꓞꓳ ꓤ ꓢꓰꓽ ꓟ ꓐꓰ ꓕꓲ ꓡꓰ ꓥꓳ꓿ ꓥ ꓤ ꓠꓲ ꓢꓰꓽ ꓟ ꓞꓳ ꓪꓴꓽ ꓞꓳ ꓮꓽ ꓙꓵ ꓬꓲ ꓛꓳ ꓞꓰꓹ ꓠ ꓗꓪ ꓛꓲ ꓢꓰꓽ ꓢꓲ ꓠꓲ ꓫꓵ ꓥ ꓚꓳ ꓑꓸ ꓒꓴ ꓠ ꓗꓪ ꓛꓲ ꓕꓲ ꓡꓰ ꓣꓱꓽ ꓬꓰ ꓟ ꓦꓬꓼ ꓠꓬꓲ ꓗꓪ ꓥ ꓡꓳ꓿ ꓖꓳ ꓕꓯ ꓪ ꓔꓲ ꓕꓲ ꓟ ꓠꓬ ꓬꓲ ꓠꓬ ꓑ ꓙꓽ ꓪ ꓟ ꓠꓬ ꓥꓪ ꓔꓯ ꓠꓬ ꓟꓯꓼ ꓓꓶꓽ ꓡ ꓔꓬ ꓕꓲ ꓠꓬꓲ ꓟ ꓠꓯ ꓙꓳ ꓠꓲ ꓐꓯ ꓢꓲ ꓠꓲ ꓬꓲ ꓠꓬ ꓬꓲ ꓗꓴꓷꓼ ꓕꓲ ꓟ ꓔꓯ ꓮ ꓡꓲ ꓗꓪ ꓫꓬꓹ ꓑꓲ ꓠ ꓮ ꓡꓲ ꓬꓰ ꓠ ꓐꓯ ꓢꓲ ꓠꓲ ꓖꓳ ꓗꓪ ꓬꓲ ꓙꓬ ꓘꓶꓽ ꓗꓪ ꓑ ꓔꓲ ꓑ ꓠꓲ ꓗꓪ ꓬꓲ ꓙꓬ ꓢ-ꓑ-ꓡꓮꓲ ꓐꓯ ꓥꓪ ꓬꓲ ꓙꓬ ꓤ ꓮ ꓡꓲ ꓗꓪ ꓣꓴ ꓠ ꓗꓹ ꓐꓯ ꓢꓲ ꓕꓲ ꓡꓲ ꓖꓬ ꓔꓯ ꓬꓲ ꓮ ꓟ ꓔꓯ ꓟꓳꓻ ꓬꓰ ꓡꓳ ꓐꓯ ꓓ꓿ ꓑ-ꓣꓳ-ꓩꓯꓼ ꓮꓲ-ꓢ-ꓬ ꓬꓲ-ꓢ-ꓬ ꓟꓷꓽ ꓠꓷꓹ ꓝꓸ ꓒ ꓬꓲ-ꓢ-ꓬ ꓔꓯ ꓜꓲꓽ ꓬꓰ ꓡꓳ꓿ ꓖꓳ ꓗꓪ ꓟꓷꓽ ꓠꓷꓹ ꓝꓸ ꓒ ꓬꓲ-ꓢ-ꓬ ꓔꓯ ꓜꓲꓽ ꓬꓰ ꓔꓯ ꓟꓷꓽ ꓠꓷꓹ ꓝꓸ ꓒ ꓬꓲ-ꓢ-ꓬ ꓠꓲ ꓬꓲ ꓙꓳˍ ꓟ ꓔꓯ ꓟꓳꓻ ꓡꓯ꓿ ꓪꓴꓸ ꓔꓯ ꓠꓴ ꓪꓴ-ꓢ ꓔꓯ ꓕꓲ ꓟ ꓓꓰꓽ ꓓꓰꓽ ꓓꓴ ꓙꓳˍ ꓠꓬ ꓓꓰꓽ ꓥ꓿ ꓮꓸ ꓫꓵ ꓓꓰꓽ ꓠꓲꓹ ꓫꓵˍ ꓢꓲ ꓡꓲ ꓓꓴ ꓕꓲ ꓫꓵꓽ ꓓꓰꓽ ꓐꓯ꓿ ꓬꓲ ꓠꓬ ꓥꓪ ꓟꓽ ꓓꓰꓽꓳ꓾ ꓪꓴ-ꓢ ꓔꓯ ꓥꓪ ꓟꓽ ꓬꓹ ꓠꓬꓲꓳ ꓐꓯꓳ꓿ ꓖꓳ ꓐꓯ ꓥ ꓟꓲ ꓬꓲ-ꓢ-ꓬ ꓠꓲ ꓮ ꓡꓲ ꓐꓯˍ ꓡꓳ ꓐꓯ ꓕꓳ ꓗꓪ ꓣꓳ ꓡꓳꓸ ꓠꓬꓲ ꓡ ꓟ ꓥ꓿ ꓬꓲ-ꓢ-ꓬ ꓠꓲ ꓬꓲ-ꓢ-ꓬ ꓕꓳ ꓗꓪ ꓣꓳ ꓡꓳꓸ ꓠꓬꓲ ꓡ꓿ ꓬꓲ-ꓢ-ꓬ ꓕꓳ ꓫꓬꓹ ꓕꓳ ꓔꓯ ꓔ ꓢꓴ ꓐꓴ ꓬꓲ-ꓢ-ꓬ ꓕꓳ ꓗꓪ ꓕꓳ ꓑ ꓬꓲ ꓠꓬꓲ ꓡ ꓟ ꓥ꓿ 7 ꓕꓱ 14 ꓝꓲ ꓗꓪ ꓣꓳ ꓡꓳꓸ ꓠꓬꓲ ꓡ꓿ ꓖꓳ ꓡꓱ ꓠꓬꓲ ꓢꓲ ꓒꓽ ꓬꓲ ꓚꓲ ꓛꓬ ꓡꓰ ꓠꓴ ꓔꓯ ꓢꓲ ꓡꓲ ꓓꓴ ꓕꓲ ꓟ ꓖꓶˍ ꓥꓳ꓿ ꓠꓬꓲ ꓠꓹ ꓤ ꓟꓶ ꓡꓯꓸ ꓚꓵ ꓟ ꓗꓳꓸ ꓓꓰꓽ ꓗꓪ ꓤ ꓠꓲ ꓶꓻ ꓡꓰ ꓢꓲ ꓤ ꓕꓲ ꓣꓳ ꓦꓲ ꓡ ꓢꓲ ꓠꓬꓲ ꓬꓲ ꓟꓲ ꓔꓯ ꓲ-ꓟ-ꓠꓴ-ꓡꓲ ꓐꓰ ꓟꓲ ꓖꓶˍ ꓥꓳ꓿ ꓪ ꓔꓲ ꓔꓯ ꓐꓯ ꓖꓶˍ ꓠꓯ ꓥ꓾ ꓪ ꓔꓲ ꓬ-ꓦ-ꓢꓲ ꓔꓯ ꓟꓸ ꓟꓲ ꓝꓲ ꓕꓲ ꓟ ꓐꓯ ꓖꓶˍ ꓡꓳ꓿ ꓤ ꓟꓶ ꓡꓯꓸ ꓚꓵ ꓟ ꓤ ꓶꓻ ꓡꓰ ꓢꓲ ꓠꓲ ꓤ ꓕꓲ ꓣꓳ ꓦꓲ ꓡ ꓥꓳ꓿ ꓬꓲ ꓔꓯ ꓠꓬ ꓫꓵꓽ ꓥ ꓲ-ꓟ-ꓠꓴ-ꓡꓲ ꓐꓯ ꓖꓶˍ ꓡꓳ꓿ ꓲ-ꓟ-ꓠꓴ-ꓡꓲ ꓐꓯˍ ꓟ ꓫꓸ ꓪ ꓘꓶꓽ ꓬꓲ ꓪꓴꓸ ꓕꓲ ꓧꓪꓹ ꓘꓳ ꓣꓴ ꓟꓶ ꓢꓴ ꓠꓬ ꓮꓽ ꓟ ꓥ ꓡꓳ ꓐꓯ ꓤ꓿ ꓪ ꓔꓲ ꓕꓲ ꓣꓳ ꓥ ꓢꓲ ꓠꓲ ꓪ ꓔꓲ ꓖꓳ ꓟ ꓬꓲ ꓮꓽ ꓛꓬꓲ ꓠꓲ ꓟ ꓔꓯ ꓣꓳ ꓡꓳꓸ ꓠꓬꓲ ꓡ꓿ ꓬꓲ ꓠꓬ ꓮꓽ ꓘꓶꓸ ꓙꓳ ꓔꓬ ꓟ ꓕꓲ ꓑꓹ ꓗꓪ ꓐꓯ ꓘꓶꓽ ꓕꓲ ꓟ ꓛꓲ ꓡ ꓟ ꓥ ꓫꓵꓽ ꓠꓯ ꓘꓶꓸ ꓙꓳ ꓔꓬ ꓟ ꓬꓲ ꓐꓰ ꓠꓬ ꓫꓵꓽ ꓥ ꓡꓳ꓿ ꓮꓽ ꓘꓶꓸ ꓙꓳ ꓔꓬ ꓫꓵꓽ ꓑꓶꓸ ꓓꓴ ꓟ ꓬꓲ ꓔꓯ ꓓꓶꓽ ꓡ ꓔꓬ ꓬꓲ ꓔꓯ ꓠꓬ ꓟꓯꓼ ꓠꓲ ꓓꓶꓽ ꓡ ꓠꓹ ꓟ ꓐꓰ ꓬꓲ ꓔꓳꓹ ꓜꓳꓽ ꓔꓬ ꓕꓯ ꓙꓳ ꓔꓬ ꓟ ꓦꓬꓼ ꓠꓬꓲ ꓗꓪ ꓠꓴ ꓙꓳ ꓟꓽ ꓛꓵ꓿ ꓲ-ꓟ-ꓠꓴ-ꓡꓲ ꓪꓴ-ꓢ ꓠꓴ ꓐꓰ ꓔꓬ ꓡꓳ꓿ ꓠꓬꓲ ꓟꓲ ꓟꓲ ꓠꓯ ꓡ ꓞꓳ ꓐꓴ ꓟꓲ ꓠꓯ ꓗꓪ ꓢꓯꓸ ꓔꓬ ꓕꓯ ꓠꓴ ꓙꓳˍ ꓟ ꓠꓬ ꓟꓽ ꓫꓱꓸ ꓡꓯꓽ ꓘꓳ ꓕꓲ ꓒꓲ ꓠꓬ ꓥ ꓠꓴ ꓓꓴꓽ ꓙꓽ ꓪꓴꓽ ꓧꓶˍ ꓟ ꓓꓴꓽ ꓙꓽ ꓟꓬꓽˍ ꓟ ꓠꓬ ꓟꓽ ꓫꓱꓸ ꓡꓯꓽ ꓘꓳ꓿ ꓪ ꓔꓲ ꓬ-ꓦ-ꓢꓲ ꓖꓳ ꓟ ꓐꓰ ꓕꓲ ꓡꓰˍ ꓥꓳ꓿ ꓖꓳ ꓡꓱ ꓗꓷ ꓔꓬ ꓟ ꓕꓲ ꓑꓹ ꓗꓪ ꓫꓵꓽ ꓥ ꓡꓳ ꓐꓯ ꓠꓬꓲ ꓟꓲ ꓘꓵꓽ ꓢꓲ ꓟꓽ ꓢꓲ ꓐꓯˍ ꓟ ꓬꓲ ꓢꓲ ꓠꓬ ꓠꓴ ꓙꓳ ꓟꓽ ꓛꓵ ꓥꓪ ꓠꓬ ꓠꓴ ꓐꓰ ꓕꓲ ꓡꓰˍ ꓔꓬ ꓡꓳ ꓐꓯˍ ꓟ ꓔꓯ ꓣꓳ ꓡꓳꓸ ꓟꓳˍ ꓓꓻ ꓡꓳ꓿ ꓕꓲ ꓟ ꓠꓬ ꓟꓽ ꓘꓳ ꓣꓴ ꓟ ꓡꓳ꓿ ꓪ ꓔꓲ ꓬ-ꓦ-ꓢꓲ ꓕꓲ ꓟ ꓬꓲ ꓑꓹ ꓙꓽ ꓪ ꓡꓳ꓿ ꓬꓲ ꓪꓴꓸ ꓕꓲ ꓟ ꓫꓬꓹ ꓔꓳ ꓗꓪ ꓪ ꓐꓳ ꓠꓬꓲ ꓫꓬꓹ ꓔꓳ ꓕꓲ ꓟ ꓔꓯ ꓣꓳ ꓠꓬ ꓜꓲ ꓜꓲ ꓟꓳ ꓟꓳ ꓜꓽ ꓜꓲ ꓠ ꓗꓹ ꓡꓳ꓿ ꓲ-ꓟ-ꓠꓴ-ꓡꓲ ꓠꓬ ꓮꓸ ꓫꓵ ꓑꓶꓸ ꓓꓴ ꓠꓲ ꓛꓲ ꓡ ꓡꓳ ꓐꓯ ꓔ ꓡ ꓞꓳ ꓟ ꓙꓳ ꓢꓲ ꓠꓲ ꓬꓲ ꓟꓽ ꓐ ꓡ ꓟ ꓕꓲ ꓑꓹ ꓗꓪ ꓪꓴ-ꓢ ꓠꓬ ꓬꓲ ꓐ ꓡ ꓡꓳ ꓐꓯ ꓢꓲ ꓠꓲ ꓖꓳ ꓗꓪ ꓣꓳ ꓟꓲ ꓙꓬ ꓗꓪ ꓟꓳꓸ ꓖꓶ ꓡ ꓟ ꓥ ꓡꓳ꓿ ꓮ ꓟꓯ꓿ ꓮ ꓟꓯ꓿ ꓪ ꓐꓳ ꓓꓴ ꓠꓲ ꓫꓬꓹ ꓔꓳ ꓕꓲ ꓟ ꓘꓴ ꓠꓯꓸ ꓗꓪ ꓡꓯꓼ ꓫꓵ ꓓꓴꓽ ꓙꓽ ꓠꓬꓹ ꓕꓯ ꓐꓯ ꓘꓶ ꓕꓲ ꓟ ꓛꓲ ꓡꓳ꓿ ꓪ ꓔꓲ ꓬ-ꓦ-ꓢꓲ ꓙꓬ ꓲ-ꓟ-ꓠꓴ-ꓡꓲ ꓐꓯ ꓟ ꓮ ꓕꓯ ꓕꓲ ꓟ ꓠꓬ ꓬꓲ ꓚꓲ ꓟ ꓒꓲꓼ ꓡ ꓟ ꓕꓲ ꓒꓲꓼ ꓡ ꓟ ꓬꓲ ꓙꓵꓻ ꓠꓬ ꓕꓽ ꓥ ꓡꓳ ꓐꓯ ꓓ꓿ ꓬꓲ-ꓢ-ꓬ ꓕꓳ ꓶ ꓟ ꓐꓳ ꓖꓴ ꓗꓸ ꓠꓯ 700 ꓘꓳꓼ ꓕꓽ ꓢꓲ ꓡꓰ ꓐꓯ ꓘꓶ ꓕꓲ ꓟ ꓐꓲ ꓡ ꓫꓵ꓿ ꓪ ꓔꓲ ꓠꓬ ꓫꓵ ꓥ ꓖꓳ ꓕꓲ ꓑ ꓙꓳ ꓔꓬ ꓡꓯ꓾ ꓙꓳ ꓔꓬ ꓡꓯ ꓪ ꓕꓲ ꓑ ꓗꓽ ꓒꓲꓼ ꓡ ꓟꓽ ꓒꓲꓼ ꓡ ꓢꓲ ꓮ ꓕꓯ ꓒꓲꓼ ꓡ ꓐꓯ ꓡ 700 ꓘꓳꓼ ꓐꓲ ꓕꓽ ꓢꓲ ꓡꓰ ꓮ ꓟ ꓬꓲ ꓛꓲ ꓡ ꓡꓳ ꓐꓯ ꓡ꓿ ꓖꓶ ꓫꓵ ꓣꓳ ꓢꓲ ꓡꓯꓼ ꓕꓲ ꓟ ꓡꓳ ꓠꓬꓲ ꓢꓲ ꓟ ꓠꓯ ꓑ ꓕꓲ ꓟ ꓮ ꓟ ꓬꓲ ꓛꓲ ꓡ ꓡꓳ ꓐꓯ ꓡ ꓕꓲ ꓗꓪ ꓬꓳ-ꓢꓲ ꓠꓬ ꓬꓲ ꓟꓶ ꓔꓬ ꓕꓯ꓾ ꓬꓳ-ꓢꓲ ꓠꓬ ꓬꓲ ꓟꓶ ꓔꓬ ꓢꓲ ꓮ ꓢꓲ ꓙꓳ ꓢ ꓥ ꓟꓲ ꓬꓳ-ꓢꓲ ꓕꓲ ꓑ ꓬꓲ ꓟꓶ ꓔꓬ ꓕꓯ ꓬꓲ ꓟꓬ ꓘꓴ ꓗꓪ ꓮ ꓟ ꓡ ꓡꓳ ꓐꓯ ꓡ ꓢꓲ ꓫꓬ ꓟ ꓦ ꓡ ꓢꓲ ꓠꓲ ꓤ ꓟꓶ ꓡꓯ ꓚꓲ ꓟ ꓗꓪ ꓤ ꓶ ꓡꓯ ꓥꓳ꓾ ꓤ ꓦꓲ ꓡ ꓥꓳ꓿ ꓬꓲ ꓠꓬ ꓮ ꓫꓵ ꓟꓲ ꓖ ꓡꓳ ꓐꓯ ꓡ ꓲ-ꓟ-ꓠꓴ-ꓡꓲ ꓐꓯ ꓢꓲ ꓠꓲ ꓬꓲ ꓟꓲ ꓖ ꓥꓳ꓿ ꓲ-ꓟ-ꓠꓴ-ꓡꓲ 700 ꓘꓳꓼ ꓕꓽ ꓢꓯꓸ ꓡꓰ ꓒꓲꓼ ꓡ ꓟ ꓥ ꓠꓲ 700 ꓘꓳꓼ ꓕꓽ ꓠꓲ ꓪ ꓔꓲ ꓬꓰ ꓩ ꓢꓲ ꓔꓯ ꓫꓵ ꓥ ꓐꓯ ꓖꓴ ꓗꓸ ꓠꓯ 700 ꓘꓳꓼ ꓕꓽ ꓢꓯꓸ ꓡꓰ ꓕꓲ ꓟ ꓒꓲꓼ ꓡ ꓟ ꓥ ꓡꓳ꓿ 700 years after King Ahaz, a virgin from Nazareth named Mary was engaged to Joseph. 700 years. 700 ꓘꓳꓼ ꓐꓯ ꓟ ꓠꓬ ꓠꓲꓹ ꓫꓵ ꓟ ꓥ ꓟ ꓥ꓿ ꓠꓬꓲ ꓟꓲ ꓠꓯ ꓗꓪ ꓔꓬ ꓢꓴ ꓡ ꓞꓳ life expectancy ꓠꓬ ꓥ 70 ꓘꓳꓼ ꓗ ꓡ ꓗ ꓙꓬ ꓥꓳ꓿ ꓖꓴ ꓣꓳ 700 ꓘꓳꓼ ꓐꓯ ꓟ ꓠꓬ ꓗꓷ ꓬꓲ ꓞꓲ ꓬꓲ ꓙ ꓗꓷ ꓫꓵ ꓟ ꓥ ꓡꓳ꓿ ꓮ ꓟꓲ ꓫꓵ ꓕꓲ ꓫꓵ ꓠꓽ ꓪ ꓣꓳ ꓟ ꓒ ꓠꓲ ꓟ ꓟꓲ ꓗꓪ ꓚ ꓟ ꓗꓷ ꓟ ꓘꓶꓽ ꓫꓵ ꓡꓳ ꓗꓪ ꓐꓰ ꓘꓶꓽ ꓫꓵ ꓫꓵ ꓘꓴ ꓠꓯꓸ ꓗꓪ ꓥ ꓟꓲ ꓣꓳ ꓠꓬ ꓫꓵ ꓥ ꓡꓲ ꓗꓪ ꓪ ꓙꓰ ꓪꓴ-ꓢ ꓠꓬ ꓣꓳ ꓔꓯ ꓡ ꓞꓳ ꓔꓯ ꓟ ꓙ ꓧꓳ ꓡꓯ ꓧꓳ ꓡ ꓖꓶ ꓐꓯ ꓥ ꓟꓲ ꓙ ꓡꓯ ꓧꓳ ꓡ ꓔꓯ ꓢꓴ ꓐꓯ ꓟ ꓡꓰ ꓐꓰ ꓬꓲ-ꓢ ꓔꓯ ꓐꓯ ꓟ ꓖꓳ ꓕꓲ ꓝꓲ ꓠꓬ ꓪꓴꓸ ꓕꓲ ꓑ ꓗꓪ ꓒꓲꓼ ꓡ ꓟ ꓥ ꓡꓳ꓿ 700 ꓘꓳꓼ ꓗꓪ ꓔꓯ ꓢꓲ ꓒꓲꓼ ꓡ ꓟ ꓔꓯ ꓣꓳ ꓡꓳ ꓟ ꓓ ꓡꓳ꓿ ꓖꓳ ꓐꓳ ꓓꓴ ꓠꓲ ꓥꓪ ꓚꓲ ꓛꓬ ꓬꓲ ꓕꓲ ꓟꓴ ꓬꓴ-ꓔ ꓟ ꓘꓴ ꓠꓯꓸ ꓗꓪ ꓐꓰ ꓢ ꓫꓵ ꓗꓪ ꓐꓰ ꓠꓬꓲ ꓟꓲ ꓙ ꓡꓯ ꓗꓪ ꓠꓲ ꓫꓬ ꓡꓳ꓿ ꓢ ꓫꓵ ꓬꓲ ꓪꓴꓸ ꓕꓲ ꓫꓵ ꓬꓲ ꓪꓴꓸ ꓕꓲ ꓫꓵ ꓠꓬ ꓫꓵ ꓥ ꓡꓳ ꓡꓯ꓿ ꓲ-ꓟ-ꓠꓴ-ꓡꓲ ꓐꓯ ꓟ ꓠꓬ ꓢꓴ ꓐꓯ ꓟ ꓬꓲ ꓪꓴ-ꓢ ꓣꓳ ꓐꓰ ꓕꓲ ꓡꓱ ꓔꓬ ꓡꓳ ꓐꓯ ꓟ ꓮ ꓫꓵ ꓥ ꓡꓳ ꓐꓯ ꓡ꓿ ꓣꓳ ꓐꓰ ꓕꓲ ꓞꓲꓼ ꓕꓲ ꓑ ꓔꓬ ꓡꓳ꓿ Eternal presence ꓲ-ꓟ-ꓠꓴ-ꓡꓲ꓾ ꓲ-ꓟ-ꓠꓴ-ꓡꓲ ꓐꓯ ꓟ ꓠꓬ eternal presence ꓣꓳ ꓐꓰ ꓕꓲ ꓞꓲꓼ ꓕꓲ ꓑ ꓔꓬ ꓟ ꓪꓴ-ꓢ ꓥ ꓡꓳ꓿ ꓬꓲ ꓡ ꓕꓲ ꓟ ꓔꓯ ꓣꓳ ꓓꓴꓽ ꓙꓽ ꓠꓬꓲ ꓕꓯ ꓟ-ꓕꓲ ꓕꓳ ꓟ ꓔꓯ ꓓꓴꓽ ꓙꓽ ꓝꓲ ꓝꓲ ꓫꓬ ꓟ-ꓕꓲ ꓕꓳ ꓪ ꓕꓳ ꓬꓲ ꓠꓬꓲ ꓡꓯ ꓫꓬ ꓕꓳ ꓔꓯ ꓔ ꓢꓴ ꓟ-ꓕꓲ ꓕꓳ ꓟ-ꓕꓲ-ꓕꓳ 28 ꓕꓱ ꓡꓳꓹ ꓬꓰˍ ꓟ 20 ꓝꓲ ꓗꓪ ꓟ-ꓕꓲ-ꓕꓳ ꓡꓳꓹ ꓬꓰˍ ꓟ ꓡꓳꓹ ꓬꓰˍ ꓟ ꓬꓲ ꓝꓲ ꓗꓪ ꓡꓰ ꓐꓳ ꓔ ꓡꓳ ꓐꓯ ꓓ꓿ ꓔꓴ ꓗꓪ ꓠꓬ ꓮꓸ ꓫꓵ ꓥ ꓡꓳ ꓐꓯ ꓓ꓿ ꓢꓲ ꓒꓽ ꓬꓰ-ꓢꓴ ꓠꓬ ꓟꓴꓽ ꓗꓪ ꓗꓪ ꓟꓽ ꓓꓯ ꓙꓲ ꓕꓯ ꓟ ꓥ꓿ ꓢꓲ ꓒꓽ ꓬꓰ-ꓢꓴ ꓠꓬ ꓟꓴꓽ ꓗꓪ ꓗꓪ ꓟꓽ ꓓꓯ ꓙꓲ ꓕꓯ ꓬꓲ ꓡꓳꓹ ꓬꓰˍ ꓟ ꓫꓸ ꓪ ꓘꓶꓽ ꓕꓲ ꓘꓶꓽ ꓕꓲ ꓗꓷ ꓡꓳ꓿ ꓬꓲ ꓛꓳꓽ ꓒꓯꓹ ꓐꓴ ꓔꓯ ꓬꓲ ꓔꓯ ꓛꓳ ꓢꓴ ꓕꓲ ꓜꓲ ꓟ ꓔꓯ ꓕꓲ ꓡꓳ ꓐꓯ ꓓ꓿ ꓔꓴ ꓗꓪ ꓬꓲ ꓖꓶ ꓠꓯ ꓥꓪ ꓠꓴ ꓪꓽ ꓔꓯ ꓕꓳ ꓪꓽ ꓖꓶˍ ꓟ ꓮꓽ ꓙꓵ ꓐꓯ ꓫꓵ ꓟ ꓥ꓿ ꓕꓳ ꓪꓽ ꓖꓶˍ ꓟ ꓠꓴ ꓔꓯ ꓠꓴ ꓪꓽ ꓔꓯ ꓟꓸ ꓖꓶˍ ꓟ ꓟꓸ ꓟꓲ ꓮꓽ ꓙꓵ ꓕꓳ ꓪꓽ ꓮꓽ ꓙꓵ ꓬꓲ ꓪꓽ ꓛꓳ ꓠꓹ ꓟ ꓬꓲ ꓪꓽ ꓔꓯ ꓟꓸ ꓖꓶ ꓐꓯ ꓫꓵ꓿ ꓬꓲ ꓛꓳꓽ ꓒꓯꓹ ꓐꓴ ꓠꓬ ꓮꓸ ꓫꓵ ꓥ ꓡꓳ ꓟꓸ ꓖꓶ ꓠ ꓗꓹ ꓥꓪ ꓟꓶ ꓠꓬ ꓮꓸ ꓫꓵ ꓐꓴ ꓠꓬ ꓢꓲ ꓒꓽ ꓬꓰ-ꓢꓴ ꓬꓲ ꓪꓽ ꓔꓯ ꓟꓸ ꓖꓶ ꓔ ꓟ ꓢꓳ ꓣꓳ ꓔ ꓟ ꓐꓯ ꓘꓶ ꓮꓽ ꓙꓵ ꓠꓬ ꓬꓲ ꓪꓽ ꓜꓽ ꓜꓲꓼ ꓬꓰ ꓔꓯ ꓬꓲ ꓪꓽ ꓠꓬ ꓖꓳ ꓗꓪ ꓔꓬ ꓟ ꓬꓲꓼ ꓤ ꓠꓬꓲ ꓤ ꓐꓴ ꓮꓽ ꓙꓵ ꓔꓯ ꓟꓸ ꓖꓶ ꓠꓹ ꓟ ꓐꓰ ꓪꓴ-ꓢ ꓠꓬ ꓕꓳ ꓪꓽ ꓖꓶ ꓔ ꓢꓲ ꓠꓲ ꓠꓬꓲ ꓠꓹ ꓟꓲ ꓠꓯ ꓕꓲ ꓕꓲ ꓡꓶꓸ ꓡꓳꓹ ꓬꓰ ꓗꓪ ꓛꓲ ꓥꓪ ꓮ ꓕꓯ ꓟꓲ ꓠꓴ ꓪꓽ ꓐꓰ ꓕꓲ ꓪꓽ ꓔꓬ ꓥꓳ ꓐꓯ ꓫꓵ꓿ ꓡꓳꓹ ꓬꓰ ꓟ ꓫꓸ ꓪ ꓘꓶꓽ ꓢꓲ ꓒꓽ ꓬꓰ-ꓢꓴ ꓟꓴꓽ ꓗꓪ ꓗꓪ ꓟꓽ ꓓꓯ ꓧꓶ ꓕꓯ ꓡꓰ ꓟꓽ ꓓꓯ ꓢꓲ ꓕꓯ ꓪꓴ-ꓢ ꓠꓬ ꓕꓳ ꓧꓪꓹ ꓣꓱꓽ ꓟꓬꓲ ꓖꓶ ꓡꓳ ꓡ ꓞꓳ ꓔꓯ ꓥꓪ ꓠꓬ ꓟꓲ ꓠꓯ ꓕꓲ ꓕꓲ ꓡꓶꓸ ꓟꓽ ꓡꓶꓸ ꓬꓰ ꓗꓪ ꓛꓲ ꓠꓴ ꓪꓽ ꓐꓰ ꓕꓲ ꓪꓽ ꓔꓬ ꓥꓳ ꓐꓯ ꓫꓵ꓿ ꓲ-ꓟ-ꓠꓴ-ꓡꓲ ꓐꓯˍ ꓟ ꓠꓴ ꓪꓽ ꓐꓰ ꓕꓲ ꓪꓽ ꓔꓬ ꓥꓳ꓿ ꓕꓲ ꓟ ꓠꓬ ꓗꓳ ꓡ ꓟ 2000 ꓘꓴꓽ ꓗꓪ ꓡ ꓗ ꓙꓲ ꓗꓪ ꓢꓲ ꓒꓽ ꓬꓰ-ꓢꓴ ꓠꓬ ꓟꓴꓽ ꓗꓪ ꓗꓪ ꓟꓽ ꓓꓯ ꓧꓶꓸ ꓕꓯ ꓬꓲ ꓛꓳꓽ ꓒꓯꓹ ꓐꓴ ꓔꓯ ꓐꓯ ꓖꓶˍ ꓟ ꓐꓯ ꓖꓶ ꓟ ꓡꓳ꓿ I am with you always ꓐꓯ ꓫꓵ꓿ I am with you always. ꓡ ꓕꓲ ꓟ ꓔꓯ ꓣꓳ ꓓꓴꓽ ꓙꓽ ꓠꓬꓹ ꓔꓯ ꓪꓴ-ꓢ ꓠꓲ ꓙ ꓟꓳ ꓘꓶꓽ ꓪꓴ-ꓢ ꓠꓲ ꓐꓯ ꓗꓷ ꓟ ꓐꓯ ꓘꓶꓽ ꓕꓲ ꓟ ꓔꓯ ꓣꓳ ꓠꓬ ꓮ ꓕꓯ ꓥ ꓟꓲ ꓠꓲꓹ ꓟ ꓗꓴ ꓠꓯꓸ ꓗꓹ ꓗꓷ ꓔ ꓠ ꓗꓹ ꓡꓳ꓿ ꓠꓬꓲ ꓟꓲ ꓘꓵꓽ ꓢꓲ ꓟꓽ ꓢꓲ ꓦꓬꓼ ꓠꓬꓲ ꓕꓲ ꓕꓲ ꓙꓵꓻ ꓠꓬ ꓲ-ꓟ-ꓠꓴ-ꓡꓲ ꓐꓯ ꓟ ꓠꓬ ꓪꓴ-ꓢ ꓠꓲ ꓐꓯ ꓗꓷ ꓟ ꓐꓯ ꓘꓶꓽ ꓕꓲ ꓟ ꓠꓬ ꓫꓵꓽ ꓥ ꓡꓳ ꓡ ꓕꓲ ꓞꓲꓼ ꓕꓲ ꓑ ꓙꓳ ꓔꓬ ꓟ ꓥ ꓡꓳ꓿ ꓡ ꓞꓳ ꓕꓲ ꓟ ꓠꓲꓹ ꓟ ꓗꓹ ꓛꓲ ꓕꓯ ꓢꓯꓸ ꓡꓰ ꓪꓴ-ꓢ ꓠꓬ ꓣꓳ ꓐꓰ ꓕꓲ ꓡꓬ ꓔꓬ ꓡꓳ ꓟ ꓥ꓿ ꓠꓴ ꓠꓲꓹ ꓟ ꓫꓸ ꓔꓬ ꓕꓯ ꓥ ꓟꓲ ꓠꓴ ꓶꓻ ꓔꓬ ꓕꓯ ꓥ ꓟꓲ ꓠꓴ ꓓꓴꓽ ꓙꓽ ꓟꓬꓽ ꓔꓬ ꓕꓯ ꓥ ꓟꓲ ꓪꓴ-ꓢ ꓠꓬ ꓠꓴ ꓐꓰ ꓕꓲ ꓡꓬ ꓔꓬ ꓡꓳ ꓐꓯ ꓟ ꓔꓯ ꓣꓳ ꓢꓲ ꓠ ꓗꓹ ꓡꓳ꓿ ꓘꓵꓽ ꓢꓲ ꓟꓽ ꓢꓲ ꓬꓲ ꓙꓲ ꓗꓪ ꓛꓲ ꓡ ꓕꓯ ꓥꓪ ꓪꓴ-ꓢ ꓥꓪ ꓐꓰ ꓕꓲ ꓪꓽ ꓔꓬ ꓡꓳ ꓟ ꓔꓯ ꓣꓳ ꓜꓽ ꓜꓲ ꓠ ꓗꓹ ꓡꓳ꓿ We have to know that God is always with us if you trust in Him. Okay? ꓡꓯ ꓕꓲ ꓟ ꓣꓳ ꓡꓳꓸ ꓠꓬꓲ ꓔꓯ ꓬꓳ-ꓦ ꓕꓳ ꓗꓪ ꓥ ꓟꓲ ꓐꓯ ꓔ ꓟ ꓐꓯ ꓘꓶ ꓙꓳ꓿ ꓬꓳ-ꓦ ꓕꓳ ꓗꓪ ꓣꓳ ꓡꓳꓸ ꓠꓬꓲ ꓠꓯ ꓬꓳ-ꓦ ꓕꓳ 1 ꓕꓱ 14 ꓝꓲ ꓗꓪ ꓮ ꓡꓲ ꓐꓯ ꓡꓳ꓿ ꓐꓯ ꓘꓶ ꓠꓬ ꓧꓪ ꓗꓳꓹ ꓓꓲ ꓒꓲ ꓡ ꓫꓵ꓿ ꓐꓯ ꓘꓶ ꓐꓯ ꓘꓶꓽ ꓕꓱ ꓟ ꓔꓯ ꓐꓯ ꓔꓯ ꓬꓲ ꓚꓰ ꓪꓴꓸ ꓕꓽ ꓡꓰ ꓙꓳˍ ꓢꓲ ꓒꓽ ꓬꓰ-ꓢꓴ ꓠꓬ ꓠꓬꓲˍ ꓡꓳ꓿ ꓐꓯ ꓘꓶꓽ ꓗꓪ ꓐꓯ ꓫꓵꓽ ꓥ꓾ ꓟꓲ ꓠꓯ ꓔꓯ ꓚꓰꓼˍ ꓡꓳ꓾ ꓟꓴ ꓗꓴꓸ ꓔꓯ ꓚꓰꓼˍ ꓡꓳ꓾ ꓮꓸ ꓫꓵꓽ ꓥ꓾ ꓟꓴ ꓪꓴꓽ ꓔꓯ ꓚꓰꓼˍ ꓡꓳ꓾ ꓬꓲ ꓙꓬ ꓥꓪꓸ ꓞꓳ ꓤ ꓮꓽ ꓙꓵ ꓔꓯ ꓐꓯ ꓘꓶꓽ ꓕꓱ ꓟ ꓪꓰ ꓚꓰꓼˍ ꓡꓳ꓿ ꓬꓲ ꓐꓯ ꓘꓶꓽ ꓕꓱ ꓟ ꓠꓬ ꓬꓳ-ꓦ-ꓠꓲ ꓐꓳ ꓔ ꓟ ꓐꓯ ꓘꓶꓽ ꓕꓱ ꓟ ꓔꓯ ꓓꓴꓽ ꓙꓽ ꓠꓬꓹ ꓔꓯ ꓐꓯ ꓘꓶꓽ ꓕꓱ ꓟ ꓠꓬ ꓮꓸ ꓫꓵ ꓒꓲꓼ ꓡ ꓡꓳ ꓐꓯ ꓡ꓾ ꓧꓪꓽ ꓗꓴꓸ ꓓꓰ ꓒꓲꓼ ꓡ ꓡꓳ꓿ ꓡꓴꓽ ꓤ ꓔꓲ ꓪꓴꓽ ꓘꓹ ꓣꓴ ꓔꓯ ꓐꓯ ꓡꓳ꓿ ꓡ ꓞꓳ ꓗꓪ ꓐꓰ ꓡ ꓞꓳ ꓠꓬꓲ ꓖꓴ ꓗꓪ ꓡ ꓢꓲ ꓠꓲ ꓮ ꓡꓲ ꓐꓯ ꓡꓳ ꓐꓯ ꓡ꓾ ꓧꓪꓽ ꓗꓴꓸ ꓓꓰ ꓠꓴ ꓪꓽ ꓐꓰ ꓕꓲ ꓪꓺꓼ ꓔꓬ ꓡꓳ ꓐꓯ ꓫꓵ ꓔꓯ꓾ ꓠꓴ ꓪꓽ ꓐꓰ ꓕꓲ ꓪꓺꓼ ꓔꓬ ꓡꓳ ꓐꓯ ꓫꓵ꓿ ꓠꓴ ꓪꓽ ꓐꓰ ꓕꓲ ꓪꓺꓼ ꓟꓽ ꓔꓬ ꓟꓽ ꓐꓯ ꓠꓯ ꓐꓯ ꓘꓶ ꓠꓬ ꓡ ꓞꓳ ꓡꓰ ꓒꓲꓼ ꓡ ꓕꓯ ꓢꓲ ꓟꓳ ꓮ ꓟꓶ ꓠꓬ ꓠꓴ ꓪꓽ ꓐꓰ ꓕꓲ ꓪꓺꓼ ꓔꓬ ꓠꓹ ꓟ ꓐꓰ ꓪꓴ-ꓢ ꓬꓲ ꓙ ꓟꓳ ꓘꓶ ꓠꓬ ꓖꓳ ꓠꓬ ꓗꓪ ꓛꓲ ꓪꓴꓽˍ ꓟ ꓕꓶꓻ ꓞꓹ ꓟ ꓐꓯ ꓙ ꓟꓳ ꓘꓶ ꓥ ꓟ ꓔꓯ ꓣꓳ ꓢꓲ ꓠ ꓗꓹ ꓡꓳ꓾ ꓜꓽ ꓜꓲꓼ ꓠ ꓗꓹ ꓡꓳ꓿ ꓥꓪ ꓐꓳ ꓓꓴ ꓠꓲ ꓕꓱ ꓗꓪ ꓬꓲ ꓪꓴꓸ ꓕꓲ ꓟ ꓠꓬ ꓢꓲ ꓐꓯˍ ꓟ ꓡꓰ ꓐꓰ ꓲ-ꓟ-ꓠꓴ-ꓬꓲ ꓐꓯˍ ꓟ ꓪꓴ-ꓢ ꓣꓳˍ ꓐꓰ ꓕꓲ ꓡꓱꓸ ꓔꓬ ꓟ ꓠꓬ ꓕꓲ ꓞꓲꓼ ꓕꓲ ꓑ ꓔꓬ ꓟ ꓔꓯ ꓣꓳ ꓡꓳꓸ ꓟꓳˍ ꓓ ꓡꓳ꓿ ꓠꓬꓲ ꓟ ꓕꓲ ꓟ ꓗꓪ ꓣꓳ ꓡꓳꓸ ꓠꓬꓲ ꓡꓯ꓿ ꓠꓬꓲ ꓟ ꓕꓲ ꓟ ꓗꓪ ꓠꓬ ꓲ-ꓟ-ꓠꓴ-ꓡꓲ ꓐꓯˍ ꓟ ꓠꓬ ꓲ-ꓟ-ꓠꓴ-ꓡꓲ ꓪꓴ-ꓢ ꓣꓳˍ ꓐꓰ ꓕꓲ ꓪꓺꓼ ꓔꓬ ꓟ ꓠꓬ ꓮꓸ ꓫꓵ ꓥ ꓡꓳ ꓐꓯ ꓡ꓿ ꓪꓴ-ꓢ ꓠꓬ ꓣꓳ ꓟꓲꓽ ꓬꓰˍ ꓟ ꓣꓱꓽ ꓙˍ ꓟ ꓠꓯꓸꓼ ꓗꓪ ꓪꓴ-ꓢ ꓠꓬ ꓣꓳˍ ꓐꓰ ꓕꓲ ꓡꓬ ꓔꓬ ꓡꓳ꓿ ꓮꓽ ꓢꓴ ꓐꓯˍ ꓟ ꓡꓰ ꓐꓰ ꓣꓳ ꓠꓬ ꓪꓴ-ꓢ ꓔꓯ ꓢꓲ ꓢꓲ ꓠꓲ ꓪꓴ-ꓢ ꓬꓲ ꓤ ꓠꓲꓹ ꓐꓴ ꓒꓲꓼ ꓡ ꓕꓯ ꓪꓴ-ꓢ ꓟꓲꓽ ꓗꓪ ꓣꓱꓽ ꓙ ꓠꓹ ꓟ ꓐꓰ ꓒꓲꓼ ꓡ ꓡꓳ꓿ ꓬꓲ ꓡꓯ ꓪꓴ-ꓢ ꓟꓲꓽ ꓣꓱꓽ ꓙ ꓐꓯ ꓕꓯ ꓟꓸ ꓒ ꓢꓯꓸ ꓗꓪ ꓓꓯ ꓢꓲ ꓠꓲ ꓟꓸ ꓟꓲ ꓚ ꓟ ꓕꓲ ꓟ ꓕꓲ ꓟ ꓟꓽ ꓥ ꓠꓯ ꓘꓳ ꓞꓳ ꓗꓪ ꓟꓲꓽ ꓙ ꓟꓲꓽ ꓗꓪ ꓬꓲꓼ ꓙ ꓢꓴ ꓕꓲ ꓜꓴ ꓟ ꓡꓰ ꓟꓽ ꓥ꓿ ꓘꓳ ꓞꓳ ꓗꓪ ꓮꓸ ꓫꓵ ꓥ ꓮꓸ ꓟ ꓫꓵ ꓧꓪ ꓕꓲ ꓜꓴ ꓟ ꓥ꓿ ꓤ ꓫꓵꓸ ꓤ ꓠꓲ ꓗꓪ ꓐꓰ ꓞꓳ ꓟꓳꓼ ꓮꓽ ꓙꓵ ꓠꓬ ꓪꓽ ꓘꓴ ꓦꓲ ꓗꓪ ꓔꓬ ꓥ ꓟꓲ꓾ ꓒ ꓚꓬꓹ ꓗꓪ ꓔꓬ ꓥ ꓟꓲ꓾ ꓠꓴ ꓟꓲꓽ ꓗꓪ ꓔꓬ ꓥ ꓟꓲ꓾ ꓠꓴ ꓣꓱꓽ ꓬꓰ ꓟ ꓮꓽ ꓙꓵ ꓡꓰ ꓠꓬ ꓢꓴ ꓐꓲ ꓠꓬꓲ ꓟꓳꓻ ꓓꓴ ꓒꓲꓼ ꓡ ꓠ ꓗꓹ ꓡꓳ꓿ ꓕꓲ ꓟ ꓠꓬ ꓫꓵ ꓥ ꓪꓴ-ꓢ ꓟꓲꓽ ꓗꓪ ꓣꓱꓽ ꓙ ꓟ ꓐꓯ ꓫꓵ꓿ ꓪꓴ-ꓢ ꓟꓲꓽ ꓗꓪ ꓣꓱꓽ ꓙ ꓟ ꓮ ꓡꓲ ꓗꓪ ꓔꓬ ꓥ ꓟꓲ ꓪꓴ-ꓢ ꓟꓲꓽ ꓗꓪ ꓣꓱꓽ ꓙ꓿ ꓖꓳ ꓡꓱ ꓣꓱꓽ ꓙ ꓕꓯ ꓪꓴ-ꓢ ꓠꓬ ꓫꓵ ꓥ ꓡꓳ ꓐꓯ ꓡ꓿ ꓠꓴ ꓐꓰ ꓕꓲ ꓪꓺꓼ ꓔꓬ ꓡꓳ ꓐꓯ ꓟ ꓔꓯ ꓢꓲ ꓠ ꓗꓹ ꓡꓳ꓿ Emmanuel, in your service, in our service for Christ. God is with us if you serve Him. ꓬꓲ ꓕꓯ ꓕꓲ ꓪꓽ ꓠꓬ ꓫꓵꓽ ꓥ ꓡꓳ꓿ ꓪꓴ-ꓢ ꓠꓲ ꓖꓶ ꓔ ꓟ ꓙ ꓟꓳ ꓘꓶꓽ ꓠꓬ ꓫꓵꓽ ꓥ ꓡꓳ ꓡꓯ꓿ ꓮꓽ ꓘꓶꓸ ꓪꓴꓽˍ ꓟ ꓙ ꓟꓳ ꓘꓶꓽ ꓥ ꓡꓳ꓿ ꓫꓬꓹ ꓕꓳ ꓗꓪ ꓬꓲꓼ ꓡꓳꓸ ꓠꓬꓲ ꓡꓯ꓿ ꓬꓲ ꓪꓴꓸ ꓕꓲ ꓟ ꓠꓬ ꓟꓳ-ꓫꓲ꓾ ꓟꓳ-ꓢꓲ꓾ ꓟꓳ-ꓫꓲ꓿ ꓟꓳ-ꓫꓲ ꓠꓬ ꓫꓵꓽ ꓥ ꓡꓳ ꓐꓯ ꓡꓯ꓿ ꓬꓲ ꓮꓽ ꓙꓵ ꓢꓴ ꓢꓲ ꓟ ꓟꓳ-ꓫꓲ ꓠꓬ ꓫꓵꓽ ꓥ꓿ ꓬꓲ ꓔꓯ ꓠꓬ ꓬꓲ ꓙꓲ ꓟꓴ ꓗꓪ ꓪ ꓔꓲ ꓡꓰ ꓔꓯ ꓟꓯꓼ ꓦꓲ ꓠꓲ ꓖꓳ ꓗꓪ ꓠꓬ ꓫꓵꓽ ꓥ ꓟꓯꓼ ꓓꓶꓽ ꓐ ꓓꓽ ꓟ ꓔꓲ ꓶ ꓬꓲ ꓠꓬ ꓢꓲ ꓠꓲ ꓙꓳ ꓒ ꓢꓲ ꓠꓲ ꓙꓳ ꓪꓴ-ꓢ ꓚꓱꓹ ꓗꓪ ꓟꓲ ꓢꓲ ꓥ ꓢꓲ ꓠꓲ ꓙꓳ ꓢꓴ ꓥ ꓟꓯꓼ ꓓꓶꓽ ꓡꓯꓽ ꓘꓳ ꓟ ꓟꓲ ꓬꓲ ꓮꓽ ꓙꓵ ꓙꓽ ꓙꓽ ꓡꓳ꓿ ꓮ ꓡꓲ ꓬꓲ ꓠ ꓗꓹ ꓞꓳ ꓪ ꓔꓯ ꓧꓳꓹ ꓟꓴ ꓠꓹ ꓟ ꓚꓱꓹ ꓗꓪ ꓟꓲ ꓬꓲ ꓮꓽ ꓙꓵ ꓢꓳ ꓔ ꓪ ꓫꓵ ꓟ ꓡ ꓬꓲ ꓙꓲ ꓟꓴ ꓗꓪ ꓬꓲ ꓠꓬ ꓢꓲ ꓠꓲ ꓕꓲ ꓟ ꓮꓽ ꓙꓵ ꓢꓳ ꓔ ꓡꓳ ꓡꓯ꓿ ꓢꓳ ꓔ ꓬꓰ ꓥ ꓟꓲ ꓬꓲ ꓠꓬ ꓘꓰꓻ ꓠ ꓗꓷ ꓬꓳ꓿ ꓘꓰꓻ ꓠ ꓗꓷ ꓔꓯ ꓬꓲ ꓙꓲ ꓟꓴ ꓗꓪ ꓠꓬ ꓬꓲ-ꓢꓷ-ꓡꓰ ꓡ ꓞꓳ ꓐꓴ ꓠꓬ 430 ꓘꓳ ꓠꓴ ꓕꓲ ꓙꓽ ꓠꓬꓲ 430 ꓘꓳ ꓚꓳ ꓑꓸ ꓬꓲ ꓔꓬ ꓬꓲ ꓪꓽ ꓠꓲ ꓮꓸ ꓫꓵ ꓜꓽ ꓜꓽ ꓠ ꓗꓹ ꓮ ꓕꓯ ꓔꓴ ꓮ ꓕꓯ ꓔꓴ ꓠ ꓗꓹ ꓮ ꓡꓲ ꓬꓰ ꓡꓰ ꓓꓶꓽ ꓡꓰ ꓘꓳ ꓠ ꓗꓹ ꓥꓳ꓿ ꓪ ꓔꓯ ꓖꓳ ꓡꓱ ꓟ ꓦꓬꓼ ꓠꓬꓲ ꓗꓪ ꓬꓲ-ꓢꓷ-ꓡꓰ ꓡ ꓞꓳ ꓐꓴ ꓠꓬ ꓥꓴ ꓠꓲ ꓐꓯ ꓢꓲ ꓠꓲ ꓪꓴ-ꓢ ꓔꓯ ꓘꓴ ꓓꓰꓽ ꓡꓳ꓿ ꓬꓲ ꓙ ꓡꓯ ꓪꓴ-ꓢ ꓥꓪ ꓠꓬ ꓟꓽ ꓓꓳ꓿ ꓮ ꓡꓲ ꓥ ꓟꓲ ꓢꓯꓸ ꓔꓯ ꓟ ꓐ ꓡꓳ꓿ ꓬꓲ ꓙ ꓡꓯ ꓐꓯ ꓢꓲ ꓘꓴ ꓪꓴ-ꓢ ꓠꓬ ꓫꓵꓽ ꓥ ꓬꓲ ꓪꓽ ꓘꓴ ꓟ ꓘꓴ ꓘꓶꓽ ꓔꓯ ꓑ ꓙꓽ ꓪ ꓔꓯ ꓮ ꓟ ꓬꓲ ꓙ ꓖꓬ ꓟꓳ-ꓫꓲ ꓙ ꓖꓰ ꓢꓲ ꓠꓲ ꓟꓳ-ꓫꓲ ꓠꓴ ꓔꓯ ꓥꓪ ꓢꓲ ꓥꓳ ꓖꓰ ꓩ-ꓣꓳ ꓪ ꓔꓲ ꓙ ꓖꓰ ꓢꓲ ꓠꓲ ꓥꓪ ꓞꓳ ꓤ ꓔꓯ ꓠꓴ ꓘꓴ ꓬꓲ ꓙꓳ ꓓꓴ ꓡꓯ ꓐꓯ ꓢꓲ ꓠꓲ ꓐꓯ ꓖꓶ ꓐꓯ ꓢꓲ ꓠꓲ ꓐꓯ ꓓ ꓟꓳ-ꓫꓲ ꓡꓰ ꓐꓯ ꓟꓳ-ꓫꓲ ꓠꓲ ꓠꓹ ꓔꓯ ꓗꓷ ꓫꓵꓽ ꓥ ꓠꓲ ꓢꓲ ꓛꓲ ꓑꓰꓹ ꓡꓴ ꓐꓳ ꓥ ꓬꓲ ꓠꓬ ꓡꓰ ꓐꓯ ꓡꓳ ꓐꓯ ꓓ ꓪꓴ-ꓢ ꓥꓪ ꓫꓸ ꓪ ꓕꓲ ꓟꓽ ꓗꓴ ꓐꓯ ꓫꓵ ꓥꓪ ꓘꓶꓽ ꓡꓰ ꓢꓴ ꓥꓪ ꓐꓯ ꓫꓵ ꓘꓶꓽ ꓡꓰ ꓐꓯ ꓓ ꓕꓲ ꓐꓰ ꓠꓬ ꓢꓲ-ꓗꓳ-ꓡ ꓐꓴ ꓠꓲ ꓐꓯ ꓟ ꓢꓲ-ꓗꓳ-ꓡ ꓐꓴ ꓠꓲ ꓮꓽ ꓘꓶꓸ ꓒꓶꓽ ꓟ ꓙꓳ ꓘꓶꓽ ꓡꓰ ꓐꓯ ꓓ ꓮ ꓡꓲ ꓫꓸ ꓪ ꓟ ꓔ ꓫꓵ ꓕꓲ ꓣꓱꓽ ꓔꓯ ꓐꓯ ꓪꓴꓸ ꓡꓰ ꓫꓵꓽ ꓥ ꓟꓲ ꓙꓳ ꓬꓲ ꓑꓳ ꓤ ꓟ ꓬꓲ ꓠꓬ ꓘꓶꓽ ꓡꓰ ꓢꓴ ꓥ ꓥꓪ ꓐꓯ ꓟꓽ ꓗꓴ ꓫꓸ ꓪ ꓥ ꓟꓲ ꓕꓲ ꓟꓽ ꓗꓴ ꓐꓯ ꓫꓵ ꓪꓴꓸ ꓡꓰ ꓐꓯ ꓔꓯ ꓡꓰ ꓐꓯ ꓡꓳ ꓐꓯ ꓓ ꓪꓴ-ꓢ ꓠꓲ ꓬꓲ ꓫꓸ ꓪ ꓙ ꓟꓳ ꓘꓶꓽ ꓕꓲ ꓟ ꓖꓶ ꓪꓴꓸ ꓠꓬ ꓡꓰ ꓐꓯ ꓡꓳ ꓐꓯ ꓓ I will be with your mouth ꓐꓯ ꓫꓵ I will be with your mouth. ꓓꓵꓽ ꓙ ꓠꓬ King James Version ꓥꓪ ꓐꓳ ꓫꓬ ꓠꓲ ꓧꓪ ꓩꓴ ꓫꓵꓽ ꓥꓪ ꓠꓬ version ꓟꓬ ꓙꓳ꓿ King James Version ꓥꓪ ꓠꓬ I will be with thy mouth ꓐꓯ ꓫꓵ꓿ ꓠꓴ ꓪꓽ ꓟꓶ ꓡꓶꓸ ꓠꓴ ꓟꓶ ꓡꓶꓸ ꓗꓪ ꓪꓴ-ꓢ ꓔꓬ ꓡꓳ꓿ ꓡꓲ ꓢꓴ ꓥꓪ ꓡꓰ ꓐꓳ ꓔ ꓡꓳ ꓐꓯ ꓠꓴ ꓟꓶ ꓡꓶꓸ ꓡ ꓛꓲ ꓔꓯ ꓥꓪ ꓠꓲ ꓣꓱꓽ ꓢꓲ ꓠꓲ ꓐꓯ ꓞꓹ ꓥꓳ ꓐꓯ ꓫꓵ꓿ ꓪꓰ ꓧꓪ ꓩꓴ ꓥꓪ ꓠꓬ I will be with your mouth. ꓪꓴ-ꓢ ꓠꓬ ꓠꓴ ꓟꓶ ꓡꓶꓸ ꓗꓪ ꓔꓬ ꓡꓳ꓿ ꓮ ꓡ ꓓꓵꓽ ꓙ ꓟꓶ ꓥ ꓫꓸ ꓪ ꓘꓶꓽ ꓕꓲ ꓟ ꓪꓴ-ꓢ ꓠꓬ ꓠꓴ ꓟꓶ ꓡꓶꓸ ꓔꓬ ꓣꓳ ꓐꓯ ꓠꓲꓹ ꓫꓵ ꓟ ꓠꓬ ꓠꓴ ꓫꓸ ꓪ ꓕꓲ ꓓꓳ ꓡ ꓟ ꓕꓲ ꓘꓶꓽ ꓡꓰ ꓕꓲ ꓘꓶꓽ ꓠꓬ ꓪꓴ-ꓢ ꓗꓪ ꓐꓰ ꓕꓲ ꓞꓲꓼ ꓡ ꓟ ꓒꓲꓼ ꓡ ꓥꓳ ꓐꓯ ꓫꓵ꓿ ꓠꓴ ꓙꓳ ꓟ ꓛꓲ ꓐꓯ ꓫꓵ꓿ ꓬꓲ ꓠꓬ ꓙꓳ ꓡꓯ ꓢꓰꓼ ꓡ ꓥꓳ ꓬꓲ ꓖꓪ ꓖꓬ ꓓꓽ ꓮꓸ ꓫꓵ ꓑꓳ ꓠꓴ ꓥ꓿ ꓖꓳ ꓗꓪ ꓬꓲ ꓙꓲ ꓡ ꓞꓳ ꓔꓯ ꓬꓲ ꓠꓬ ꓢꓰꓼ ꓩꓴ ꓠꓬ ꓔꓶ ꓡꓯ꓿ ꓬꓲ ꓡꓯ ꓖꓳ ꓗꓪ ꓖꓬ ꓔꓯ ꓬꓲ ꓙꓲꓽ ꓡ ꓞꓳ ꓕꓲ ꓣꓳ ꓔꓯ ꓢꓰꓼ ꓩꓴ ꓗꓷ ꓟ ꓬꓲ ꓢꓲ ꓠꓬ ꓫꓵꓽ ꓥ ꓡꓴ ꓔ ꓟꓳ ꓬꓲ ꓪꓽ ꓐꓰ ꓠꓬ ꓡꓳꓹ ꓠꓯ ꓒꓲ ꓐꓯ ꓔ ꓗꓴꓷꓼ ꓖꓳ ꓗꓪ ꓓꓴꓽ ꓬꓰ ꓐꓯ ꓫꓵꓽ ꓥ꓿ ꓞꓳ ꓢꓰꓼ ꓒ ꓥ ꓕꓳ ꓦꓬꓼ ꓐꓲ ꓡꓳ ꓙꓵꓽ ꓗ ꓗꓪ ꓐꓰ ꓬꓲ ꓔꓯ ꓐꓲ ꓠ ꓗꓹ ꓥ ꓗꓷ ꓡꓰ ꓥꓳ ꓡꓯ꓿ ꓖꓳ ꓐꓯ ꓥ ꓬꓲ ꓠꓬ ꓖꓳ ꓟ ꓔꓯ ꓢꓲ ꓙꓳ ꓐꓳ ꓓꓴ ꓖꓲ ꓟꓽ ꓐ ꓡ꓿ ꓖꓳ ꓐꓯ ꓥ ꓟꓲ ꓪꓴ-ꓢ ꓠꓬ ꓡꓰ ꓐꓯ ꓡꓳ ꓐꓯ ꓓ ꓠꓴ ꓟꓷꓽ ꓠꓷꓹ ꓡ ꓛꓬ ꓙꓰ ꓔꓯ ꓪꓴꓸ ꓠꓬꓲ ꓙꓰ ꓢꓲ ꓠꓲ ꓠꓴ ꓐꓯ ꓓꓳ ꓡ ꓟ ꓐꓯ ꓘꓶ ꓠꓬ ꓬꓲ-ꓢꓷ-ꓡꓰ ꓞꓳ ꓓꓵ ꓟ ꓔꓯ ꓪꓴꓸ ꓠꓬꓲ ꓚꓳ ꓓꓳ ꓖꓶ ꓡ ꓥꓳ꓿ ꓡꓳꓹ ꓬꓰ ꓡꓯ ꓫꓵꓽ ꓥ꓿ ꓬꓲ-ꓢꓷ-ꓡꓰ ꓞꓳ ꓠꓬ ꓪꓴ-ꓢ ꓡꓰ ꓚꓳ ꓖꓶ ꓟ ꓘꓳ ꓣꓴ ꓟꓶ ꓡꓳ꓿ ꓮꓸ ꓫꓵ ꓑꓶꓸ ꓓꓴ ꓠꓲꓹ ꓕꓲ ꓡꓰ ꓐꓯ ꓓ ꓕꓲ ꓗꓪ ꓠꓬ ꓐꓯ ꓟ ꓠꓬ ꓠꓴ ꓪꓴ-ꓢ ꓟꓲꓽ ꓗꓪ ꓣꓱꓽ ꓬꓰ ꓔꓯ ꓬꓲ ꓟꓽ ꓐ ꓡ ꓥ ꓟꓲ ꓪꓴ-ꓢ ꓠꓬ ꓠꓴ ꓐꓰ ꓗꓪ ꓠꓴ ꓐꓰ ꓑ ꓕꓲ ꓗꓪ ꓠꓴ ꓐꓰ ꓔꓬ ꓡꓳ ꓐꓯ ꓟ ꓔꓯ ꓜꓽ ꓜꓲꓼ ꓠ ꓗꓹ ꓡꓳ꓿ ꓠꓬꓲ ꓟꓲ ꓘꓵꓽ ꓢꓲ ꓟꓽ ꓢꓯꓼ ꓠꓬꓲ ꓗꓪ ꓛꓲ ꓡ ꓔꓯ ꓥ ꓟꓲ ꓐꓯ ꓘꓶ ꓕꓲ ꓟ ꓔꓯ ꓓꓴꓽ ꓙꓽ ꓗꓪ ꓠꓬꓲ ꓔꓯ ꓘꓵꓽ ꓢꓲ ꓟꓽ ꓐꓯ ꓟ ꓬꓲ ꓢꓲ ꓠꓬ ꓪꓽ ꓝꓮꓲ ꓝꓮꓲ ꓢꓯꓼ 2026 ꓗꓪ ꓓꓴꓽ ꓙꓽ ꓔꓯ ꓪꓴ-ꓢ ꓟꓲꓽ ꓗꓪ ꓥꓪ ꓔꓲ ꓶ ꓣꓱꓽ ꓙ ꓔꓯ ꓪꓴ-ꓢ ꓠꓬ ꓥꓪ ꓐꓰ ꓕꓲ ꓡꓬ ꓔꓬ ꓡꓳ꓿ ꓮ ꓡꓲ ꓗꓪ ꓔꓬ ꓥ ꓟꓲ ꓥꓪ ꓙꓳ ꓟꓽ ꓛꓵ ꓐꓯ ꓟ ꓔꓯ ꓣꓳ ꓢꓲ ꓠ ꓗꓹ ꓡꓳ꓿ ꓖꓳ ꓟ ꓡꓰ ꓟꓽ ꓞꓲ ꓬꓳ-ꓫꓴ꓾ ꓬꓳ-ꓫꓴ ꓠꓬ ꓠꓴ ꓪꓽ ꓢꓯꓸ ꓥ꓿ ꓬꓲ ꓠꓬ ꓫꓵꓽ ꓥ ꓟꓳ-ꓫꓲ ꓬꓲ ꓛꓳꓽ ꓒꓯꓹ ꓕꓲ ꓣꓳ ꓓꓰ ꓥꓳ꓾ ꓬꓲ ꓡꓯꓸ ꓕꓺ ꓕꓲ ꓣꓳ ꓓꓰ ꓥꓳ꓿ ꓮꓽ ꓘꓶꓸ ꓓꓻ ꓐ ꓟꓯꓼ ꓓꓶꓽ ꓐ ꓙꓳ ꓟꓽ ꓙꓳ꓿ ꓖꓳ ꓐꓯ ꓥ ꓟꓲ ꓕꓲ ꓧꓪꓹ ꓙꓳ ꓥ ꓬꓲ ꓥ ꓟꓲ ꓙꓳ ꓬꓰ ꓡꓳ꓿ ꓮ ꓡꓲ ꓬꓰ ꓟ ꓥ ꓥ ꓮ ꓡꓲ ꓓꓶꓽ ꓠꓹ ꓟ ꓥ ꓗꓷ ꓬꓰ ꓔꓯ ꓪꓴ-ꓢ ꓠꓬ ꓡꓰ ꓐꓯ ꓡꓳ ꓐꓯ ꓓ꓾ The Lord your God is with you ꓐꓯ ꓫꓵ꓿ ꓠꓴ ꓐꓰ ꓕꓲ ꓪꓽ ꓔꓬ ꓡꓳ꓿ ꓝꓮꓲ ꓕꓲ ꓟ ꓠꓬ ꓟ ꓥ ꓡꓳ ꓐꓯ ꓓ꓾ ꓬꓰ ꓙꓱ-ꓣꓲ-ꓟꓬ꓿ ꓙꓱ-ꓣꓲ-ꓟꓬ ꓟ ꓠꓴ ꓪꓽ ꓢꓲ ꓬꓲ-ꓡꓲ-ꓟꓲ ꓥ꓿ ꓟꓷꓽ ꓠꓷꓹ ꓝꓸ ꓒ ꓬꓲ-ꓡꓲ-ꓟꓲ ꓠꓬ ꓤ ꓖꓴ ꓡꓯꓸ ꓤ ꓤ ꓕꓲ ꓣꓳ ꓥ ꓠꓯ꓾ ꓟꓷꓽ ꓠꓷꓹ ꓝꓸ ꓒ ꓕꓲ ꓟ ꓞꓳ ꓟꓳꓻ ꓬꓲ ꓗꓹ ꓡ ꓟ ꓥ ꓠꓯ ꓤ ꓖꓴ ꓡꓯꓸ ꓤ ꓤ ꓥ꓾ ꓤ ꓖꓴ ꓡꓯꓸ ꓤ ꓤ ꓥ ꓢꓲ ꓠꓲ ꓬꓲ ꓥ ꓟꓲ ꓫꓵꓽ ꓥ ꓡꓳ꓿ ꓪꓴ-ꓢ ꓠꓲ ꓢꓲ ꓔ ꓟ ꓤ ꓖꓴ ꓡꓯꓸ ꓤ ꓤ ꓟꓷꓽ ꓠꓷꓹ ꓝꓸ ꓒ ꓕꓲ ꓣꓳ ꓥ ꓑꓶꓸ ꓓꓴ ꓠꓲ ꓬꓲ ꓠꓯ ꓠꓬ ꓡꓰ ꓐꓯ ꓡꓳ ꓐꓯ ꓓ꓾ ꓙꓱ ꓥꓪ ꓠꓲ ꓠꓴ ꓔꓯ ꓐꓯ ꓘꓶꓽ ꓖꓶ ꓠꓲ ꓠꓴ ꓠꓬ ꓬꓲ-ꓢꓷ-ꓡꓰ ꓞꓳ ꓥꓪ ꓔꓯ ꓒꓳꓹ ꓔꓴ ꓢꓴ ꓕꓲ ꓜꓴꓽ ꓟ ꓔꓯ ꓐꓯ ꓖꓶ ꓐꓯ ꓓ꓿ ꓪꓴ-ꓢ ꓠꓬ ꓡꓰ ꓕꓲ ꓘꓶꓽ ꓐꓯ ꓡꓳ ꓐꓯ ꓓ꓿ ꓠꓴ ꓐꓯ ꓥ ꓟꓲ ꓬꓲ ꓪꓽ ꓠꓬ ꓠꓴ ꓔꓯ ꓟꓽ ꓠ ꓡꓳ ꓡ ꓐꓯ ꓫꓵ꓿ ꓓꓴꓽ ꓙꓽ ꓠꓬꓲ ꓪꓴ-ꓢ ꓠꓲ ꓤꓲꓽ ꓔ ꓟ ꓡ ꓞꓳ ꓕꓲ ꓕꓲ ꓣꓳ ꓟ ꓔꓯ ꓬꓲ ꓠꓲ ꓐꓯ ꓗꓷ ꓟ ꓐꓯ ꓘꓶꓽ ꓟ ꓔꓯ ꓬꓲ ꓪꓽ ꓠꓲ ꓟꓽ ꓠ ꓡꓳ ꓡ ꓐꓯ ꓓ꓿ ꓠꓴ ꓡꓰ ꓓꓴꓽ ꓙꓽ ꓥꓪ ꓮ ꓡꓲ ꓓꓴꓽ ꓙꓽ ꓥꓪ ꓮꓽ ꓘꓶꓸ ꓬꓲꓼ ꓫꓸ ꓓꓴ ꓥꓳ ꓠꓯ ꓠꓲꓹ ꓟ ꓘꓴ ꓠꓯꓸꓼ ꓗꓪ ꓓꓴꓽ ꓙꓽ ꓚꓱꓹ ꓮꓽ ꓙꓵ ꓡꓰ ꓠꓬ ꓮꓽ ꓘꓶꓸ ꓬꓲꓼ ꓫꓸ ꓟ ꓔꓯ ꓣꓳ ꓡꓳꓸ ꓟꓳꓻ ꓓ ꓡꓳ꓿ ꓮꓸ ꓫꓵ ꓑꓶꓸ ꓓꓴ ꓥ ꓠꓬꓲ ꓟꓲ ꓥꓪ ꓪꓴ-ꓢ ꓟꓲꓽ ꓗꓪ ꓬꓲꓼ ꓢꓲ ꓠꓲ ꓥꓪ ꓠꓲ ꓐꓯ ꓗꓷ ꓟ ꓐꓯ ꓘꓶꓽ ꓔꓯ ꓠꓴ ꓪꓽ ꓟꓽ ꓠ ꓡꓳꓸ ꓡ ꓐꓯ ꓓ ꓠꓲꓹ ꓟ ꓫꓸ ꓓꓴ ꓥꓳ ꓡꓯ꓿ ꓬꓲ-ꓡꓲ-ꓟꓲ ꓥ ꓟꓲ ꓖꓳ ꓟ ꓐꓰ ꓕꓲ ꓡꓬ ꓗꓷ ꓔꓬ ꓥꓳ꓿ ꓬꓲ ꓠꓬ ꓫꓵꓽ ꓥ ꓤ ꓖꓴ ꓡꓯꓸ ꓤ ꓤ ꓪꓴ-ꓢ ꓠꓲ ꓢꓲ ꓔ ꓟ ꓫꓵꓽ ꓥ ꓟꓷꓽ ꓠꓷꓹ ꓝꓸ ꓒ ꓕꓲ ꓣꓳ ꓥ ꓢꓲ ꓠꓲ ꓬꓲ ꓟꓶ ꓡꓶꓸ ꓔꓯ ꓬꓲ ꓡꓯꓸ ꓠꓬ ꓫꓵꓽ ꓥ ꓡꓳ ꓐꓯ ꓡ꓿ ꓠꓴ ꓠꓲ ꓮ ꓠꓬ ꓐꓯ ꓥ ꓟꓲ ꓖꓳ ꓡꓱ ꓜꓴ ꓟ ꓠꓯꓸ ꓟꓽ ꓠ ꓡꓳ ꓡ ꓐꓯ ꓫꓵ꓿ ꓓꓽ ꓖ ꓡ ꓪ ꓪꓴ-ꓢ ꓟꓲꓽ ꓗꓪ ꓬꓲꓼ ꓔꓯ ꓪꓴ-ꓢ ꓟꓲꓽ ꓗꓪ ꓔꓲ ꓶ ꓙ ꓔꓯ ꓡ ꓞꓳ ꓠꓲ ꓮ ꓔꓲ ꓟ ꓟ ꓑꓬꓱ ꓡ ꓬꓰ ꓡꓯ ꓫꓵ ꓐꓯ ꓬꓰ ꓒꓬꓹ ꓘꓰꓽ ꓬꓰ ꓟꓴ ꓓꓳ ꓕꓯ ꓟ ꓢꓳꓽ ꓠꓯ ꓛꓲ ꓟ ꓕ ꓗꓹ ꓚ ꓬꓰ ꓮ ꓡꓲ ꓥ ꓡꓴ ꓡꓰ ꓮ ꓔꓲ ꓟ ꓟ ꓑꓬꓱ ꓡ ꓮ ꓛꓬ ꓠꓲ ꓫꓵ ꓬꓰ ꓖꓳ ꓐꓯ ꓥ ꓟꓲ ꓪꓴ-ꓢ ꓠꓬ ꓫꓵꓽ ꓥ ꓣꓳ ꓐꓰ ꓮ ꓕꓯ ꓥ ꓟꓲ ꓔꓬ ꓡꓳ꓿ ꓮ ꓕꓯ ꓥ ꓟꓲ ꓔꓬ ꓡꓳ꓿ ꓣꓳ ꓟ ꓐꓴ ꓓꓴ ꓠꓬ ꓡꓰ ꓐꓯ ꓪꓴ-ꓢ ꓟꓲꓽ ꓐꓯ ꓟ ꓠꓬ ꓟꓽ ꓢ ꓐꓰ꓿ God ministry is not easy. Do you think it's easy? Do you think it is easy to serve God? No, it's not easy at all. It's not easy. ꓟꓽ ꓫꓱꓸ ꓡꓯ ꓧꓳ ꓬꓲ ꓫꓸ ꓓꓴ ꓕꓲ ꓡꓰ ꓙꓳ ꓥꓳ꓿ ꓥꓪ ꓐꓳ ꓠꓬꓲ ꓖ-ꓡ-ꓕꓲ-ꓬ ꓗꓪ ꓝꓲ ꓓꓴ ꓒꓳ-ꓡꓳ ꓐꓯ ꓟ ꓠꓬ ꓠꓴ ꓪꓽ ꓠꓬ ꓙꓲˍ ꓟ ꓟꓲꓽ ꓗꓪ ꓮ ꓕꓯ ꓥ ꓟꓲ ꓣꓱꓽ ꓙ ꓡꓳꓹ ꓬꓰ ꓕꓯ ꓠꓬ ꓫꓵꓽ ꓥ ꓡꓳ꓿ ꓠꓴ ꓪꓽ ꓶꓼ ꓟꓶˍ ꓥꓳ ꓐꓯ ꓫꓵ꓿ ꓮ ꓕꓯ ꓥ ꓟꓲ ꓠꓲꓹ ꓟ ꓟꓽ ꓙꓬ ꓙꓬ ꓠꓲꓹ ꓡꓳ ꓡꓳ ꓡꓰ ꓣꓱꓽ ꓙ ꓐꓯ ꓫꓵ꓿ ꓖꓳ ꓡꓱ ꓕꓯ ꓪꓴ-ꓢ ꓠꓬ ꓫꓵꓽ ꓥ ꓡꓳꓹ ꓬꓰ ꓕꓯ ꓶꓼ ꓟꓶˍ ꓥꓳ ꓐꓯ ꓫꓵ꓿ ꓮ ꓟꓶ ꓟꓽ ꓶꓼ ꓟꓶ ꓥ ꓟꓲ ꓡꓳꓹ ꓬꓰ ꓟ ꓬꓲ ꓙꓵꓹ ꓘꓴ ꓠꓯꓸ ꓗꓪ you shall reap. ꓠꓴ ꓠꓬ ꓶꓼ ꓟꓶˍ ꓥꓳ꓿ ꓡꓳꓹ ꓬꓰ ꓟ ꓕꓲ ꓟ ꓗꓪ ꓣꓳ ꓡꓳꓸ ꓠꓬꓲ ꓡꓯ꓿ ꓡꓳꓹ ꓬꓰ ꓟ ꓕꓲ ꓟ ꓗꓪ Emmanuel in our struggles ꓠꓲꓹ ꓟ ꓡꓳ꓿ ꓡꓳꓹ ꓬꓰ ꓟ ꓕꓲ ꓟ in our struggles ꓪꓴ-ꓢ ꓠꓬ ꓣꓳ ꓫꓸ ꓙꓵ ꓔꓬ ꓟ ꓦꓬꓼ ꓠꓬꓲ ꓠꓲꓹ ꓟ ꓫꓸ ꓔꓬ ꓟ ꓦꓬꓼ ꓠꓬꓲ ꓗꓪ ꓪꓴ-ꓢ ꓠꓬ ꓣꓳ ꓐꓰ ꓕꓲ ꓡꓬ ꓔꓬ ꓡꓳ꓿ Emmanuel, God is with us in our struggles, in our sorrows. ꓪꓴ-ꓢ ꓠꓬ ꓣꓳ ꓐꓰ ꓕꓲ ꓡꓬ ꓔꓬ ꓡꓳ꓿ ꓮ ꓦ ꓡꓲ ꓢꓴ ꓐꓯ ꓕꓯ ꓠꓬꓲ ꓫꓵꓽ ꓙꓳ꓾ ꓠꓬꓲ ꓫꓵꓽ ꓙꓳ ꓦ ꓡꓲ ꓢꓴ ꓐꓯ ꓕꓯ ꓘꓣꓲ-ꓫꓬꓼ ꓐꓯ ꓕꓯ ꓠꓬꓲ ꓫꓵꓽ ꓙꓳ꓿ ꓬꓲ ꓪꓴꓸ ꓕꓲ ꓟ ꓠꓬ ꓫꓵꓽ ꓥ ꓡꓳ ꓐꓯ ꓬꓳ ꓦ ꓡꓲ ꓢꓴ ꓠꓬ ꓕꓲ ꓣꓳ ꓠꓬ sharing our faith in Christ ꓐꓯ ꓕꓲ ꓣꓳ ꓟ ꓢꓯꓼ ꓐ ꓡ ꓔꓯ ꓕꓲ ꓣꓳ ꓟ ꓫꓵꓽ ꓥ ꓮ ꓕꓲ ꓟ ꓔꓯ ꓤ ꓢꓯꓼ ꓐ ꓬꓰ ꓪꓰ ꓐꓯ ꓢꓲ ꓠꓬ ꓫꓵꓽ ꓥ ꓗꓹ ꓛꓲ ꓔꓬ ꓟ ꓡ ꓞꓳ ꓟ ꓒꓬꓽ ꓠ ꓘꓹ ꓡꓳ꓿ ꓕꓲ ꓟ ꓢꓯꓼ ꓐ ꓬꓰ ꓔꓯ ꓫꓵꓽ ꓥ ꓕꓲ ꓟ ꓔꓯ ꓢꓯꓼ ꓙꓳ ꓡ ꓠꓹ ꓟ ꓐꓰ ꓶ ꓕꓲ ꓣꓳ ꓛꓳ ꓕꓲ ꓬꓰ ꓫꓵꓽ ꓥ ꓙꓵꓻ ꓠꓲꓹ ꓕꓲ ꓟ ꓔ ꓡꓯꓽ ꓘꓳ ꓠ ꓗꓹ ꓡꓳ꓿ ꓔ ꓡꓯꓽ ꓘꓶ ꓢꓲ ꓠꓬ ꓫꓵꓽ ꓥ ꓙꓵꓻ ꓠꓲꓹ ꓠꓬ ꓢꓲ ꓒꓽ ꓬꓰ-ꓢꓴ ꓠꓯꓸꓼ ꓗꓪ ꓪꓴꓽ ꓡ ꓟꓳ ꓡ ꓟ ꓦ ꓡꓱ ꓢꓴ ꓒꓬꓽ ꓠ ꓗꓹ ꓡꓳ꓿ ꓠꓬꓲ ꓟ ꓕꓲ ꓟ ꓠꓬ ꓫꓵꓽ ꓥ ꓦ ꓡꓱ ꓢꓴ ꓠꓬ we all have problems. If you are Christian, we all have a problems. If you don't have problems, just let me know. I will give you my problems. Okay? ꓠꓴ ꓑꓳ ꓐꓯ ꓟ ꓙꓳ ꓮ ꓟ ꓛꓲ ꓮ ꓑ ꓥ ꓢ ꓢ ꓟ ꓐꓯ ꓓ ꓥꓪ ꓙꓬ ꓡꓯ ꓥꓪ ꓑ꯭ꯔꯣꯒ꯭ꯔꯥꯝ ꓔꓯ ꓔꓯ ꓤ ꓖꓶ ꓗꓹ ꓠꓯ ꓥ꓿ ꓦ ꓡꓱ ꓢꓴ ꓐꓯˍ ꓟ ꓛꓵꓽ ꓡ ꓕꓯ ꓪꓴ-ꓢ ꓔꓯ ꓦ ꓡꓱ ꓢꓴ ꓒꓲꓼ ꓡꓳ ꓐꓯ ꓓ ꓣꓳ ꓠꓬ ꓑ꯭ꯔꯣꯕ꯭ꯔꯦꯝ ꓮ ꓘꓯꓸ ꓘꓯꓸ ꓑꓳꓸ ꓟꓬ ꓢꓴ ꓚꓳ ꓓꓳ ꓬꓰ ꓡꓯ꓿ ꓖꓳ ꓐꓯ ꓥ ꓟꓲ ꓮ ꓡꓲ ꓐꓯ ꓡꓳ ꓐꓯ ꓪꓴ-ꓢ ꓠꓬ ꓣꓳ ꓔꓯ ꓙ ꓟꓳ ꓗꓷ ꓗꓷ ꓓ ꓟ ꓠꓬ God is with you in all struggles. ꓲ-ꓟ-ꓠꓴ-ꓬꓲ-ꓡ꓿ ꓪꓴ-ꓢ ꓠꓬ ꓣꓳ ꓐꓰ ꓕꓲ ꓡꓯꓼ ꓔꓬ ꓡꓳ꓿ ꓮꓸ ꓫꓵ ꓑꓶꓸ ꓓꓴ ꓠꓲ ꓕꓲ ꓡꓰ ꓐꓯ ꓡꓳ ꓐꓯ ꓦꓲ-ꓐꓴ-ꓣꓴ ꓕꓳ ꓶ ꓡꓳ ꓪ ꓡꓳ ꓠꓬꓲ ꓟꓴꓽ ꓖꓪ ꓕꓳ ꓥ ꓟꓲ ꓠꓴ ꓪ ꓡꓳ ꓠꓬꓲ ꓖꓳ ꓗꓪ ꓲ ꓪ ꓥꓳ꓿ ꓮꓸ ꓫꓵ ꓑꓶꓸ ꓓꓴ ꓠꓲ ꓥ ꓐꓯ ꓣꓳ ꓬꓲ ꓚꓰꓹ ꓪꓴꓸ ꓗꓪ ꓣꓳ ꓡꓳ ꓠꓬꓲ ꓔꓯ ꓮ ꓓꓯ ꓐꓰ ꓬꓲ ꓪꓽ ꓔꓯ ꓠꓬ ꓬꓲ ꓓꓰꓽ ꓟꓴꓽ ꓗꓪ ꓪꓴ-ꓢ ꓔꓯ ꓔꓯ ꓫꓵ ꓥ꓿ ꓖꓳ ꓗꓪ ꓚꓰꓼ ꓢꓲ ꓠꓲ ꓖꓳ ꓗꓪ ꓛꓬ ꓢꓲ ꓠꓲ ꓬꓲ ꓪꓽ ꓠꓬꓲ ꓫꓵ ꓠꓬ ꓗꓹ ꓛꓲ ꓛꓬ ꓥꓳ ꓐꓲ ꓐꓲ ꓜꓲ ꓡꓰꓳ꓿ ꓥꓪ ꓖꓲ ꓟꓽ ꓛꓲ ꓐꓯ ꓢꓲ ꓟꓽ ꓥ ꓠꓲ ꓬꓲ ꓠꓬ ꓕꓯ ꓥ ꓟꓲ ꓡ ꓢꓲ ꓠꓬ ꓫꓵ ꓥ꓿ ꓮ ꓡꓲ ꓥꓪ ꓠꓴ ꓪꓽ ꓠꓬꓲ ꓫꓵ ꓠꓬꓲ ꓟꓲ ꓧꓪ ꓧꓪ ꓥꓪ ꓪꓴ-ꓢ ꓠꓬ ꓡꓰ ꓥ ꓧꓪ ꓧꓪ ꓥꓪ good morning, good night ꓮ ꓕꓯ ꓡꓰ ꓐꓯ ꓖꓶ ꓢꓴ ꓪꓴ-ꓢ ꓥ ꓡꓳ꓿ ꓐꓯ ꓠꓲꓹ ꓫꓵ ꓟ ꓠꓬ ꓪꓴ-ꓢ ꓠꓴ ꓐꓯ ꓕꓯ ꓐꓰ ꓔꓬ ꓑꓳ ꓓꓴ ꓠꓲ ꓪꓴ-ꓢ ꓠꓬ ꓠꓴ ꓔꓯ ꓕꓯ ꓥ ꓟꓲ good morning, good night, good evening ꓐꓯ ꓢꓴ ꓪꓴ-ꓢ ꓥ ꓡꓳ꓿ ꓖꓳ ꓟ ꓐꓯ ꓕꓲ ꓡꓰ ꓠꓬꓲ ꓟꓲ ꓮ ꓡꓯ ꓘꓶꓽ ꓫꓵ ꓡꓴ ꓗꓪ ꓮ ꓓꓯ ꓐꓰ ꓬꓲ ꓪꓽ ꓔꓯ ꓣꓱꓽ ꓣꓱꓽ ꓗꓷ ꓟ ꓡꓰ ꓐꓰ ꓕꓲ ꓡꓰ ꓣꓳ ꓡ ꓞꓳ ꓐꓴ ꓠꓬꓲ ꓟꓲ ꓡ ꓞꓳ ꓮꓽ ꓙꓵ ꓢꓲ ꓔꓯ ꓥ ꓟꓲ ꓪꓴ-ꓢ ꓠꓬ ꓖꓳ ꓡꓱ ꓣꓱꓽ ꓔꓬ ꓟ ꓥ ꓡꓳ꓿ ꓬꓲ-ꓢ-ꓬ ꓕꓳ ꓗꓪ ꓡꓳꓸ ꓠꓬꓲ ꓢꓲ ꓕꓲ ꓟ ꓮ ꓟꓶ ꓝꓮꓲ ꓕꓲ ꓟ ꓬꓲ-ꓢ-ꓬ ꓕꓳ ꓗꓪ ꓕꓲ ꓟ ꓗꓪ ꓐꓰ ꓢꓯꓼ ꓖꓶ ꓠꓲꓹ ꓫꓵ ꓢꓲ ꓡꓳꓸ ꓠꓬꓲ ꓟ ꓡꓳꓸ ꓠꓬꓲ ꓟ ꓗꓪ꓿ Let's go to Isaiah, the book of Isaiah, chapter 43, verse 2. ꓮꓽ ꓙꓵ ꓢꓴ ꓚꓲ ꓠꓽ ꓡꓳ ꓟ ꓕꓲ ꓟ ꓮꓸ ꓫꓵ ꓑꓳ ꓠꓽ ꓔꓳ ꓪ ꓬꓲ ꓢ ꓗꓷ ꓙꓳ ꓥ ꓚꓲ ꓚꓲ ꓠꓽ ꓡꓳ꓿ Let's listen carefully. If you have a Bible, open it and go to the Isaiah chapter 43, verse 2. We have deep, deep meaning here about how God is with us, even if you are having, if you are facing problems or struggles, okay? Let's look at it together. ꓬꓲ ꓙꓲ-ꓢꓴ ꓡꓳꓸ ꓠꓬꓲ ꓠꓬ ꓥꓪ ꓕꓳ ꓡꓲ ꓞꓲ ꓢ ꓕꓱ ꓠꓬꓲ ꓞꓲ ꓗꓪ ꓠꓴ ꓪꓽ ꓠꓬ ꓬꓲꓻ ꓙꓬ ꓠꓯꓸꓼ ꓗꓪ ꓐꓰ ꓗꓳꓹ ꓙꓰ ꓕꓯ ꓐꓯ ꓫꓵ꓿ ꓬꓲꓻ ꓙꓬ ꓠꓯꓸꓼ ꓗꓪ ꓐꓰ ꓗꓳꓹ ꓙꓰ ꓕꓯ ꓥꓪ ꓠꓴ ꓪꓽ ꓐꓰ ꓔꓬ ꓡꓳ꓿ ꓬꓲꓻ ꓙꓬ ꓠꓯꓸꓼ ꓗꓪ ꓐꓰ ꓗꓳꓹ ꓙꓰ ꓕꓯ ꓥꓪ ꓠꓴ ꓪꓽ ꓐꓰ ꓔꓬ ꓡꓳ꓿ ꓝꓮꓲ ꓕꓲ ꓟ ꓠꓬ ꓠꓯꓸ ꓬꓲ ꓗꓳ ꓡꓳ ꓗꓪ ꓐꓰ ꓗꓳꓹ ꓙꓰ ꓕꓯ ꓠꓴ ꓪꓽ ꓕꓯꓽ ꓢꓲ ꓗꓪ ꓬꓲꓻ ꓙꓬ ꓟꓽ ꓡꓶꓽ ꓡꓰ ꓐꓯ ꓫꓵ꓿ ꓠꓯꓸ ꓬꓲ ꓗꓳ ꓐꓽ ꓗꓪ ꓗꓳꓹ ꓙꓰ ꓕꓯ ꓥ ꓟꓲ ꓠꓴ ꓪꓽ ꓟꓽ ꓡꓶꓽ ꓡꓰ꓿ ꓮꓸ ꓔꓳꓸ ꓗꓳ ꓡꓳ ꓗꓪ ꓐꓰ ꓠꓴ ꓪꓽ ꓫꓵꓽ ꓗꓳꓹ ꓙꓰ ꓕꓯ ꓠꓴ ꓪꓽ ꓔꓯ ꓟꓽ ꓔꓶꓸ ꓗꓷ ꓐꓯ ꓫꓵ꓿ ꓮꓸ ꓔꓳꓸ ꓗꓳ ꓡꓳ ꓗꓪ ꓟꓲ ꓠꓴ ꓪꓽ ꓖꓲ ꓕꓯ ꓥ ꓟꓲ ꓟꓽ ꓔꓶꓸ ꓡ꓿ ꓠꓴ ꓗꓴꓸ ꓓꓰꓽ ꓗꓪ ꓮꓸ ꓔꓳꓸ ꓡ ꓡꓰ ꓟꓽ ꓐꓬ ꓡ ꓐꓯ ꓫꓵ꓿ ꓔꓯ ꓗꓪ ꓠꓬ ꓢ ꓫꓵꓽ ꓙꓳˍ ꓡꓳ꓿ ꓬꓲ ꓪꓴꓸ ꓕꓲ ꓟ ꓠꓬ ꓪ-ꓕꓷ꓾ ꓠꓬꓲ ꓟ ꓕꓲ ꓟ ꓠꓬ ꓣꓲ-ꓪꓷ꓾ ꓢ ꓟ ꓕꓲ ꓟ ꓠꓬ ꓩꓮꓲ꓿ ꓬꓲ-ꓢ-ꓬ ꓠꓲ ꓐꓯ ꓟ ꓕꓲ ꓟ ꓪꓴ-ꓢ ꓠꓴ ꓐꓰ ꓔꓬ ꓡꓳ ꓐꓯ ꓫꓵ꓿ ꓮ ꓡꓲ ꓕꓲ ꓒꓳꓹ ꓗꓪ ꓔꓬ ꓡꓳ ꓐꓯ ꓡ꓿ ꓬꓲ ꓙꓬ ꓔꓳꓹ ꓜꓳꓽ꓾ ꓬꓲ ꓙꓬ ꓗꓳ ꓡꓳ ꓗꓪ ꓠꓴ ꓖꓬ ꓔꓯ ꓥ ꓟꓲ ꓬꓲ ꓙꓬ ꓕꓲ ꓟ ꓗꓪ ꓐꓰ ꓔꓴ ꓗꓪ ꓡꓰ ꓐꓯ ꓡꓳ ꓐꓯ ꓡ꓿ ꓬꓲ ꓙꓬ ꓕꓲ ꓟ ꓗꓪ ꓐꓰ ꓠꓴ ꓪꓽ ꓔꓯ ꓫꓵꓽ ꓥ꓿ ꓬꓲ ꓙꓬ ꓠꓯꓸꓼ ꓗꓪ ꓠꓴ ꓠꓬ ꓗꓳꓹ ꓙꓰ ꓐ ꓡ ꓡꓳ꓿ ꓪ-ꓕꓷ ꓐꓯ ꓟ ꓬꓲ ꓢꓲ ꓠꓬ ꓬꓲ-ꓢ-ꓬ ꓠꓬ ꓔꓴ ꓗꓪ ꓔꓯ ꓮꓸ ꓫꓵ ꓔꓯ ꓟꓳꓸ ꓖꓶ ꓔꓬ ꓡꓳ ꓐꓯ ꓡ꓿ Water represent chaos ꓐꓯ ꓫꓵ꓿ ꓘꓯ-ꓣꓳ-ꓢ ꓐꓯ ꓟ ꓬꓲ ꓢꓲ ꓠꓬ ꓫꓵꓽ ꓥ ꓡꓳ ꓐꓯ ꓡ꓿ ꓮ ꓡꓲ ꓐꓯ ꓠꓹ ꓥꓪ ꓫꓸ ꓙꓵ ꓟꓶ ꓙꓲ ꓓꓴ ꓮ ꓡꓲ ꓜꓲꓽ ꓟꓽ ꓘꓴ ꓠ ꓗꓪ ꓛꓲ ꓗꓷ ꓔꓬ ꓟ ꓦꓬꓼ ꓠꓬꓲ ꓗꓪ ꓥ ꓟꓲ ꓪꓴ-ꓢ ꓠꓬ ꓠꓴ ꓐꓰ ꓔꓬ ꓡꓳ ꓐꓯ ꓫꓵ꓿ ꓣꓲ-ꓪꓷ꓾ ꓮꓸ ꓫꓵ ꓑꓶꓸ ꓓꓴ ꓕꓲ ꓡꓰ ꓐꓯ ꓡꓳ꓿ ꓔꓯ ꓪ ꓕ ꓐꓯ ꓟ ꓐꓲ ꓠꓬ ꓬꓲ-ꓢꓷ-ꓡꓰ ꓡ ꓞꓳ ꓐꓱ ꓠꓬ ꓬꓲ ꓙꓵꓽ ꓪ ꓔꓲ ꓐꓴ ꓠꓬ ꓗꓸ ꓢꓯꓼ ꓖꓼ ꓡ ꓢꓲ ꓠꓲ ꓓꓶꓽ ꓡ ꓔꓯ ꓬꓲ ꓪꓽ ꓟꓲ ꓙꓵꓽ ꓠꓬ ꓫꓵꓽ ꓙꓳ꓿ ꓮꓸ ꓫꓵ ꓙꓳ꓿ ꓕꓲ ꓘꓶꓽ ꓐꓯ ꓖꓶ ꓠꓬ ꓬꓲ ꓪꓽ ꓟꓲ ꓙꓬ ꓬꓲ ꓙꓬ ꓬꓲ ꓙꓬ ꓟꓶ ꓖꓲ ꓐ ꓡ ꓬꓲ ꓙꓬ ꓖꓲ ꓐ ꓡ ꓖꓪ ꓔꓲ ꓫꓵ ꓬꓰ ꓥꓳ꓿ ꓗꓸ ꓡꓯ ꓢꓯꓼ ꓖꓲ ꓐ ꓡ ꓫꓵ ꓥ ꓖꓪ ꓐꓰ ꓢꓰꓼ ꓡ ꓥꓳ꓿ ꓮ ꓡꓲ ꓗꓪ ꓖꓲ ꓟ ꓙꓳ ꓟꓴ ꓗꓪ ꓗꓪ ꓖꓲ ꓠꓹ ꓟ ꓡꓰ ꓙꓳ ꓟꓴ ꓗꓪ ꓟ ꓪꓴꓽ ꓥ ꓔꓳ ꓡꓳ ꓐꓯ ꓢꓯꓼ ꓓꓰ ꓢꓲ ꓠꓹ ꓫꓵ ꓥ ꓖꓪ ꓕꓲ ꓡꓰ ꓖꓲ ꓢꓲ ꓠꓲ ꓟꓲ ꓐꓳ ꓮ ꓡꓯ ꓮ ꓡꓯ ꓟꓴ ꓗꓪ ꓗꓪ ꓕꓲ ꓡꓰ ꓐꓲ ꓬꓰ ꓟ ꓡꓰ ꓕꓲ ꓡꓰ ꓗꓷ ꓬꓰ ꓥꓳ꓿ ꓮ ꓡꓲ ꓗꓪ ꓡꓰ ꓖꓲ ꓟ ꓙꓳ ꓖꓲ ꓟ ꓙꓬ ꓡꓯ ꓫꓵ ꓥ ꓡꓳ ꓐꓯ ꓬꓲ ꓪꓽ ꓐꓲ ꓠꓬ ꓬꓲ ꓙꓬ ꓕꓲ ꓟ ꓠꓬ ꓘꓯ-ꓣꓳ-ꓢ ꓥ ꓡꓳ꓿ ꓮ ꓔꓲ ꓫꓸ ꓡꓳ꓿ ꓖꓳ ꓐꓯ ꓥ ꓟꓲ ꓮ ꓡꓲ ꓥ ꓪꓴ-ꓢ ꓠꓬ ꓬꓲ ꓪꓽ ꓐꓰ ꓕꓲ ꓡꓰ ꓔꓬ ꓢꓲ ꓠꓲ ꓖꓳ ꓗꓪ ꓐꓰ ꓪꓴ-ꓢ ꓠꓬ ꓚꓳ ꓓꓴ ꓖꓶ ꓡ ꓡꓳ꓿ ꓣꓲ-ꓪꓷ꓾ ꓣꓲ-ꓪꓷ ꓕꓲ ꓟ ꓥ ꓟꓲ ꓣꓳ ꓢꓲ ꓥꓳ꓿ ꓠꓯ ꓬꓲ ꓡꓳ ꓕꓲ ꓟ ꓠꓬ ꓬꓲ ꓙꓬ ꓙꓵꓽ ꓡ ꓕꓯ ꓟꓽ ꓙꓳ꓿ ꓙꓳ ꓠꓲ ꓑ ꓕꓲ ꓑ ꓠꓲ ꓪ ꓙꓳ ꓢꓲ ꓠꓬ ꓬꓲ ꓙꓬ ꓙꓵꓽ ꓡ ꓕꓯ ꓫꓵꓽ ꓥ ꓦꓲ ꓕꓲ ꓟ ꓔꓯ ꓐꓬ ꓡꓰ ꓝꓲ ꓡꓳ꓿ ꓥ ꓬꓲ ꓢꓲ ꓕꓲ ꓟ ꓗꓪ ꓐꓰ ꓡ ꓞꓳ ꓔꓯ ꓫꓵꓽ ꓥ ꓣꓴ ꓦ ꓡ ꓞꓳ ꓢꓯꓼ ꓟꓬ ꓔꓯ ꓥ ꓖꓴ ꓬꓰ ꓡꓳ꓿ ꓬꓲ ꓙꓬ ꓐꓬ ꓟ ꓐꓯ ꓟ ꓬꓲ ꓢꓲ ꓠꓬ water represent life moving fast ꓟꓲ ꓠꓬꓲ ꓟꓲ ꓕꓲ ꓫꓵ ꓢꓯꓸ ꓠꓯ ꓕꓲ ꓫꓵ ꓮ ꓡꓳ ꓐꓳ ꓪ ꓟ ꓠꓬ ꓫꓵ ꓥ ꓕꓲ ꓑ ꓡ ꓕꓲ ꓫꓵ ꓗꓸ ꓠꓯ ꓕꓲ ꓫꓵ ꓗꓸ ꓠꓯ ꓕꓲ ꓘꓳ ꓕꓲ ꓫꓵ ꓬꓲ ꓝꓲ ꓫꓵ ꓔꓳ ꓜꓳꓽ ꓔꓬ ꓡ ꓞꓳ ꓕꓲ ꓟ ꓠꓬ ꓖꓳ ꓐꓯ ꓥ ꓟꓲ ꓪꓴ-ꓢ ꓠꓬ ꓡꓰ ꓐꓯ ꓡꓳ ꓐꓯ ꓡ ꓠꓴ ꓖꓳ ꓗꓪ ꓟꓽ ꓠꓲꓹ ꓬꓰ ꓐꓯ ꓫꓵ ꓬꓲ ꓘꓴ ꓠꓯꓸ ꓗꓪ ꓟꓽ ꓓꓴ ꓬꓰ ꓪꓴ-ꓢ ꓠꓬ ꓠꓴ ꓐꓰ ꓔꓬ ꓡꓳ꓿ ꓡꓳ ꓬꓰ ꓟ ꓕꓲ ꓟ ꓠꓬ ꓩꓮꓲ꓾ ꓩꓮꓲ ꓕꓲ ꓟ ꓠꓬ ꓬꓲ ꓢꓲ ꓥ ꓫꓵ ꓥ ꓡꓳ꓿ ꓮ ꓔꓳ꓾ ꓮ ꓔꓳ ꓕꓲ ꓟ ꓠꓬ ꓬꓲ ꓢꓲ ꓠꓬ lost and fear ꓐꓯ ꓫꓵ ꓢꓳ ꓫꓳ ꓟꓴ ꓡ ꓞꓳ ꓐꓯ ꓟ ꓠꓬ ꓢꓳ ꓫꓳ ꓟꓴ ꓙꓳ ꓥꓳ꓿ ꓥ ꓢꓳ ꓫꓳ ꓟꓴ ꓟꓬ ꓙꓳ ꓠꓯ ꓥ ꓕꓲ ꓣꓳ ꓠꓲ ꓕꓲ ꓣꓳ ꓟꓽ ꓫꓱ ꓡ ꓧꓳ ꓢꓳ ꓫꓳ ꓟꓴ You may have different problems and you may face different loss in your life. When you face like scenario, like loss in a scenario, you feel fear. ꓙꓳˍ ꓟ ꓠꓲꓹ ꓟ ꓓꓴꓽ ꓡ ꓡꓳ꓿ ꓫꓴ ꓔꓯ ꓙꓳˍ ꓟ ꓠꓲꓹ ꓟ ꓓꓴꓽ ꓡ ꓡꓳ꓿ ꓡ ꓞꓳ ꓕꓲ ꓟ ꓙꓳˍ ꓔꓯ ꓮꓸ ꓫꓵ ꓬꓲ ꓟꓽ ꓐ ꓡ ꓔꓯ ꓪꓴ-ꓢ ꓠꓬ ꓡꓰ ꓐꓯ ꓡꓳ꓿ ꓥꓪ ꓠꓬ ꓠꓴ ꓐꓰ ꓕꓲ ꓪꓽ ꓔꓬ ꓡꓳ꓿ ꓪ ꓔꓯ ꓣꓳ ꓕꓲ ꓟꓲ ꓔꓯ ꓘꓳ ꓣꓳ ꓕꓲ ꓟꓲ ꓔꓯ ꓔꓳꓹ ꓜꓳꓽ ꓔꓬ ꓫꓵ ꓟ ꓥ ꓬ꓿ ꓪꓴ-ꓢ ꓠꓬ ꓮ ꓟꓶ ꓝꓮꓲ ꓕꓲ ꓟ ꓪꓴ-ꓢ ꓠꓬ ꓣꓳ ꓐꓰ ꓕꓲ ꓡꓰ ꓔꓬ ꓡꓳ꓿ ꓮꓸ ꓫꓵ ꓑꓶꓸ ꓓꓴ ꓠꓲ ꓥ ꓡꓳ ꓡ꓿ When sorrow and struggle come, we are not alone because God, Jesus wept for you. Jesus wept ꓐꓯ ꓟ ꓠꓬ ꓪꓴ-ꓢ ꓠꓬ ꓠꓴ ꓪꓽ ꓐꓰ ꓥꓴ ꓗꓷ ꓐꓯ ꓡ꓿ ꓫꓵꓻ ꓔꓳ ꓗꓪ ꓟꓽ ꓓ ꓓꓴ ꓡꓰ ꓟ ꓟꓸ ꓟꓲ ꓝꓲ ꓥ ꓠꓯ ꓖꓳ ꓐꓯ ꓥ ꓟꓲ ꓬꓲ ꓢꓲ ꓗꓷ ꓙꓳ꓿ ꓫꓵꓻ ꓔꓳ ꓗꓪ ꓟꓽ ꓓ ꓓꓴ ꓡꓰ ꓟ ꓬꓲ ꓝꓲ ꓥ ꓮ ꓡꓲ ꓝꓲ ꓥ ꓐꓯ ꓡ꓿ Jesus wept ꓕꓲ ꓟ ꓠꓬꓲ ꓟꓽ ꓓ ꓓꓴ ꓡꓰ ꓟ ꓠꓬꓲ ꓘꓶꓽ ꓙꓳ꓿ ꓮꓸ ꓫꓵ ꓑꓶꓸ ꓓꓴ ꓠꓲ ꓖꓳ ꓡꓱ ꓐꓯ ꓡꓳ ꓐꓯ ꓡ꓿ ꓣꓳ ꓗꓪ ꓐꓰ ꓟꓽ ꓐ ꓡ꓿ ꓠꓬꓲ ꓟꓲ ꓘꓵꓽ ꓢꓲ ꓟꓽ ꓢꓲ ꓐꓯ ꓟ ꓦꓬꓼ ꓠꓬꓲ ꓗꓪ ꓛꓲ ꓡ ꓔꓯ ꓥ ꓟꓲ ꓣꓳ ꓟꓽ ꓐ ꓡ ꓟ ꓑꓶꓸ ꓓꓴ ꓠꓲ ꓪꓴ-ꓢ ꓠꓬ ꓣꓳ ꓐꓰ ꓔꓬ ꓡ ꓔꓯ ꓣꓳ ꓥꓪ ꓔꓯ ꓣꓳ ꓟꓬ ꓐꓲ ꓓꓳˍ ꓔꓯ ꓪꓴ-ꓢ ꓥ ꓟꓲ ꓣꓳ ꓐꓰ ꓕꓲ ꓡꓰ ꓟꓬ ꓐꓲ ꓓꓳˍ ꓡꓳ꓿ ꓥꓪ ꓥꓳ ꓔꓯ ꓪꓴ-ꓢ ꓠꓬ ꓗꓹ ꓛꓲ ꓛꓬ ꓐꓰ ꓗꓪ ꓟꓴ ꓗꓪ ꓔꓬ ꓟ ꓪꓴꓸ ꓡꓰ ꓟꓽ ꓥ꓿ ꓪꓴ-ꓢ ꓠꓬ ꓣꓳ ꓐꓰ ꓕꓲ ꓡꓰ ꓠꓲꓹ ꓟ ꓫꓸ ꓙ ꓢꓲ ꓠꓲ ꓖꓳ ꓗꓪ ꓣꓳ ꓐꓰ ꓕꓲ ꓡꓰ ꓔꓬ ꓡꓳ꓿ ꓮ ꓕꓯ ꓟꓸ ꓒ ꓐꓯ ꓡꓰ ꓖꓶ ꓦ꓾ ꓟꓸ ꓒ ꓐꓯ ꓡꓰ ꓖꓶ ꓦ꓾ ꓟꓸ ꓒ ꓐꓯ ꓡꓰ ꓖꓶ ꓦ ꓠꓲ ꓐꓯ ꓟ ꓐꓯ ꓘꓶ ꓠꓬ God doesn't run from your sin, He runs to forget it ꓐꓯ ꓫꓵ꓿ ꓠꓬꓲ ꓟꓲ ꓟꓲ ꓠꓯ ꓡ ꓞꓳ ꓠꓬ ꓠꓯ ꓞꓲ ꓠꓯ ꓕꓳ ꓘꓴ ꓠꓯ ꓗꓪ ꓔꓬ ꓔꓯ ꓠꓯ ꓞꓲ ꓠꓯ ꓕꓳ ꓠꓬ ꓪꓴ-ꓢ ꓟꓽ ꓠꓴ ꓐꓯ ꓡꓯ꓿ ꓟꓽ ꓠꓴ ꓥ ꓟꓲ ꓪꓴ-ꓢ ꓠꓬ ꓫꓵ ꓥ꓾ He run into it ꓐꓯ ꓫꓵ꓿ ꓖꓳ ꓗꓪ ꓔꓶ ꓙꓰ ꓡꓳ꓿ ꓖꓳ ꓗꓪ ꓡ ꓢꓲ ꓠꓲ ꓣꓳ ꓝꓴꓲ ꓐꓰ ꓖꓽ ꓖꓶ ꓡꓳ꓿ ꓡ ꓞꓳ ꓠꓬ ꓫꓵ ꓥ꓾ ꓖꓳ ꓝꓴꓲ ꓣꓴ ꓢꓴ ꓕꓲ ꓛꓳ ꓠꓬꓲ ꓡꓰ ꓫꓵ ꓟꓽ ꓠꓬꓲ ꓡꓰ ꓫꓵ ꓠꓲ ꓝꓴꓲ ꓬꓰ ꓢꓴ ꓕꓲ ꓣꓳ ꓐꓯ ꓠꓬ ꓔ ꓡꓰ ꓟꓽ ꓔ ꓡꓰ ꓫꓵ꓿ ꓮꓸ ꓫꓵ ꓐꓴ ꓓꓴ ꓥ꓾ ꓖꓳ ꓟ ꓕꓲ ꓡꓰ ꓗꓷ ꓡ ꓟ ꓢꓲ ꓕꓲ ꓡꓰ ꓗꓷ ꓡ ꓟ ꓢꓲ ꓓꓵ ꓛꓬ ꓖꓳ ꓐꓯ ꓥ ꓟꓲ ꓪꓴ-ꓢ ꓠꓬ ꓪꓴꓸ ꓡꓰ ꓟꓽ ꓥ꓿ ꓪꓴ-ꓢ ꓐꓯ ꓟ ꓠꓬ ꓮ ꓕꓯ ꓥ ꓟꓲ ꓣꓳ ꓐꓰ ꓕꓲ ꓡꓰ ꓔꓯ ꓖꓳ ꓗꓪ ꓡ ꓢꓲ ꓠꓲ ꓣꓳ ꓝꓴꓲ ꓔꓯ ꓖꓽ ꓖꓶ ꓟꓶ ꓠꓹ ꓟ ꓐꓰ ꓪꓴ-ꓢ ꓖꓳ ꓗꓪ ꓡ ꓡꓳ꓿ ꓟꓸ ꓒ ꓐꓯ ꓡꓰ ꓗꓷ ꓠꓲ ꓐꓯ ꓟ ꓐꓯ ꓘꓶ ꓕꓲ ꓟ ꓘꓶ ꓢꓳ ꓣꓴ ꓓꓴ ꓥ ꓡꓳ꓿ ꓠꓬꓲ ꓟꓲ ꓡ ꓞꓳ ꓐꓴ ꓬꓲ ꓐ ꓡ ꓐꓯ ꓫꓵ꓾ ꓬꓲ ꓟꓽ ꓐ ꓡ꓿ ꓠꓴ ꓥꓪ ꓬꓲ ꓐ ꓡ꓾ ꓬꓲ ꓟꓽ ꓐ ꓡ꓿ ꓬꓲ ꓟꓽ ꓐ ꓡ ꓟ ꓔꓯ ꓪꓴ-ꓢ ꓢꓲ ꓐꓴ ꓓꓴ ꓠꓲ ꓬꓲ ꓐ ꓡ ꓟ ꓪꓴ-ꓢ ꓠꓬ ꓟꓲ ꓠꓯ ꓗꓪ ꓡ ꓢꓲ ꓠꓬꓲ ꓠꓬꓲ ꓟꓲ ꓘꓵꓽ ꓢꓲ ꓟꓽ ꓢꓲ ꓐꓯ ꓟ ꓕꓲ ꓟ ꓬꓲ ꓖ ꓟ ꓥ ꓡꓳ꓿ ꓡꓳ ꓬꓰ ꓟ ꓗꓪ ꓣꓳ ꓟꓸ ꓟꓲ ꓝꓲ ꓕꓲ ꓝꓲ ꓬꓲ ꓡꓯ ꓟ ꓕꓲ ꓕꓳ ꓠꓬꓲ ꓞꓲ ꓦꓲ ꓕꓱ ꓠꓬꓲ ꓞꓲ ꓝꓲ ꓗꓪ ꓮꓽ ꓙꓵ ꓢꓴ ꓡꓳ ꓠꓬꓲ ꓡ ꓬꓲ ꓡ ꓟ ꓥ꓿ ꓮꓽ ꓢꓴ ꓡ ꓬꓲ ꓖꓴ ꓮꓽ ꓙꓵ ꓢꓴ ꓬꓲ ꓡ ꓥꓪ ꓠꓴ ꓪꓽ ꓔꓯ ꓕꓳ ꓪꓽ ꓖꓶ ꓗꓷ ꓟ ꓮꓽ ꓙꓵ ꓠꓴ ꓪꓽ ꓛꓳ ꓠꓹ ꓟ ꓬꓲ ꓪꓽ ꓔꓯ ꓟꓸ ꓖꓶ꓿ ꓠꓬꓲ ꓠꓹ ꓟꓲ ꓠꓯ ꓕꓱ ꓕꓲ ꓡꓶꓸ ꓡꓳꓹ ꓬꓰ ꓗꓪ ꓛꓲ ꓥꓪ ꓮ ꓕꓯˍ ꓟꓲ ꓠꓴ ꓪꓽ ꓕꓲ ꓪꓺꓼ ꓔꓬ ꓥꓳ ꓐꓰ ꓐꓯˍ ꓡꓳ꓿ ꓙ ꓟꓳ ꓘꓶꓽ ꓓꓽ ꓟ ꓥ ꓡꓳ꓿ ꓠꓬꓲ ꓟꓲ ꓘꓵꓽ ꓢꓲ ꓟꓽ ꓢꓲ ꓐꓯˍ ꓟ ꓠꓬ ꓥ ꓘꓵꓽ ꓢꓲ ꓟꓽ ꓢꓲ ꓐꓯˍ ꓟ ꓬꓲ ꓢꓲ ꓠꓬ ꓙ ꓟꓳ ꓘꓶꓽ ꓓꓽ ꓟ ꓖꓶ ꓗꓷ ꓟ ꓔꓯ ꓣꓱꓽ ꓡꓳ ꓟꓳ ꓓ ꓡꓳ꓿ ꓤ ꓠꓬꓲ ꓟꓲ ꓡꓳ ꓟꓲ ꓥꓳ ꓗꓪ ꓐꓰ ꓮ ꓔꓯ ꓔꓴ ꓔꓴ ꓤ ꓕꓲ ꓧꓪ ꓥ ꓬꓲ ꓢꓲ ꓮ ꓔꓯ ꓒꓶꓻ ꓖꓶ ꓠꓬꓲ ဒီနေ့ နှုတ်ကပတ်တော်အဖြစ် ကျွန်တော် ဝေငှခဲ့တဲ့ အကြောင်းအရာက အဓိကအဖြစ်တော့ ဧမ္မာနွေလဆိုတဲ့ အဓိပ္ပာယ်အဖြစ် ဝေငှသွားခြင်းဖြစ်တယ်။ ဧမ္မာနွေလဆိုတဲ့ အဓိပ္ပာယ်က သင်တို့နဲ့အတူရှိသော ဘုရားသခင်ဆိုတဲ့ အဓိပ္ပာယ်ရှိတယ်။ သင်တို့နဲ့အတူရှိသော၊ ကျွန်တော်တို့နဲ့အတူရှိသော ဘုရားသခင်။ ခရစ်စမတ်ကာလဆိုတာဟာ ကျွန်တော်နဲ့အတူရှိတဲ့ ဘုရားသခင်ဟာ ကျွန်တော်နဲ့အခုအတူရှိတယ်။ အဲ့ဒါနဲ့ပတ်သက်ပြီး ကျွန်တော် ခေါင်းစဉ်သုံးခုနဲ့ ခွန်အားပေးခဲ့တယ်။ ပထမတစ်ခုကဘာလဲဆိုတော့ Emmanuel is an eternal presence. ကျွန်တော်နဲ့ထာဝရရှိတဲ့ဘုရားဖြစ်တယ်ဆိုတဲ့အကြောင်းအရာနဲ့ ခွန်အားပေးခဲ့တယ်။ ကျွန်တော်အသက်တာမှာကြည့်လိုက်မယ်ဆိုရင် ဘာမှမရှိတဲ့အသက်တာကနေ ကျွန်တော်တို့ဒီအမေရိကန်မှာရောက်လာတဲ့လူတွေရှိတယ်။ ဒါပေမဲ့ ဘုရားရဲ့ပို့ဆောင်ခြင်းအားဖြင့်၊ ဘုရားကျွန်တော်နဲ့အတူနေခြင်းအားဖြင့်၊ ဘုရားခဏလေးကျွန်တော်နဲ့အတူနေတာမဟုတ်ဘူး။ ကျွန်တော်တို့ကိုထာဝရအတူရှိနေပေးမယ်ဆိုတဲ့ကတိသစ္စာတရား ဘုရားပေးခဲ့တဲ့အရာဖြစ်တယ်။ ဒီနေ့ ခရစ်စမတ်ဆိုတဲ့ ရက်ထူရက်နေ့မိတ် ဒီတစ်ရက်ဟာ ကျွန်တော်တို့ကိုဘုရားပေးတဲ့ကတိစကားဘာလဲဆို ဧမ္မာနွေလ၊ ဘုရားကသင်တို့နဲ့အတူရှိတယ်ဆိုတဲ့စကားဖြစ်တယ်။ နောက်တစ်ခုကဘာခွန်အားပေးခဲ့လဲဆိုတော့ ကျွန်တော်တို့ဘုရားကိုယုံကြည်သက်ဝင်တဲ့လူတွေ၊ ခရစ်ယာန်ဆိုတဲ့လူဖြစ်လာတဲ့အမျှ ကျွန်တော်လုပ်ဆောင်တဲ့အရာတစ်ခုချင်းစီတိုင်းမှာ၊ အရာတစ်ခုတိုင်းမှာ၊ တစ်ခုချင်းစီတိုင်းတိုင်းမှာ ကျွန်တော်ကဘုရားသခင်အမှုတော်ကိုပါဝင်နေခြင်းဖြစ်တယ်။ stage ပေါ်မှာတက်မှ နှုတ်ကပတ်တော်ဝေငှခြင်းတစ်ခုတည်းမဟုတ်ဘူးနော်။ သူတို့သွားနေတဲ့နေရာတိုင်းမှာ၊ သူတို့လုပ်ဆောင်တဲ့အရာတိုင်းမှာ အနည်းငယ်ခြင်းအားဖြင့် လုပ်ဆောင်နေပေမဲ့လည်း ဘုရားသခင်ရဲ့အမှုတော်ကို ဆောင်နေခြင်းဖြစ်တယ်။ အဲ့ဒီ ဘုရားသခင်ရဲ့အမှုတော်ထဲမှာ ပါဝင်တဲ့လူတွေ တစ်ဦးချင်းစီတိုင်းကို ဘုရားသခင်က ပေးထားတဲ့ ကတိဆိုတာ ဘာလဲဆိုတော့ သင်တို့နဲ့အတူ ဘုရားသခင် ရှိတယ်။ သင်တို့ မကြောက်ရွံ့နဲ့။ ဘုရား အောင်မြင်ခြင်းပေးတဲ့ ဘုရား ဖြစ်တယ်ဆိုတဲ့အရာကို ဒီမှာ ခွန်အားပေးခဲ့တယ်။ မောရှေကလည်း မောရှေက သူ မလုပ်နိုင်တဲ့အရာတွေ အများကြီးရှိတယ်။ ဒါပေမဲ့ ဘုရား သူ့ကို ရွေးနှုတ်တယ်။ ရွေးနှုတ်မှ ဘာလုပ်ခဲ့လဲဆိုတော့ ဣသရေလလူမျိုးကို အီဂျစ်ပြည်ကနေ ကယ်တင်ဖို့ သူ့ကို ခေါ်တဲ့အချိန်မှာ မောရှေက ဘာပြောလဲဆိုတော့ ဘုရားကို၊ ဘုရား ကျွန်တော် စကားမပြောတတ်ဘူး။ ကျွန်တော် ဘယ်လို လုပ်ရမလဲ။ ဘာ ပြောရမှန်း မသိဘူး။ ဖာရောမင်းကြီးကို ကျွန်တော် ဘာ ပြောရမလဲ။ သူ့ရှေ့ ရောက်ရင် ကျွန်တော် ဘာ လုပ်ရမလဲ။ ကျွန်တော် ကြောက်တယ်။ ကျွန်တော် မလုပ်နိုင်ဘူး ပြောတယ်။ ဒါပေမဲ့ ဘုရား ဘာ ကတိစကား ပေးလဲဆိုတော့ သူ့ကို ပြောတဲ့စကား၊ သင်ရဲ့နှုတ်လျှာ ပါးစပ်ကို ကျွန်တော် အသုံးပြုမယ်ဆိုတဲ့ ကတိစကား သူ ပေးခဲ့တယ်။ အင်္ဂလိပ်လိုမှာ ဘယ်လို ရေးထားလဲဆိုတော့ I will be with your mouth. သင်ရဲ့နှုတ် ပါးစပ်ထဲမှာ ကိုယ်တော် အတူ ရှိတယ်ဆိုတဲ့ ကတိစကား ပေးခဲ့တဲ့အတွက် မောရှေက အဲ့ ကတိစကားနဲ့ သူက လိုက်လျှောက်တဲ့အချိန်မှာ နောက်ဆုံးတော့ ဣသရေလလူမျိုးကို ကယ်တင်ခြင်းကို ပို့ဆောင်ပေးတဲ့ လူ ဖြစ်လာတယ်။ အဲ့လိုပဲ ကျွန်တော် လောကထဲမှာ အသက်ရှင်တဲ့အချိန်မှာ ကျွန်တော် လုပ်ဆောင်တဲ့ ဘုရား အမှုတော် ဆောင်တဲ့အချိန်မှာ မလွယ်တဲ့အရာတွေ အများကြီး ရှိပါတယ်။ Ministry is not easy. မလွယ်ဘူး။ ဘုရားသခင် အမှုတော်ထဲမှာ ပါဝင်ပြီဆိုတော့ ကျွန်တော်တို့ အသက်ကိုတောင်မှ ကျွန်တော် ပေးရတဲ့အထိ ဖြစ်တယ်။ ဘာလို့လဲဆိုတော့ သခင်ခရစ်တော်က ကျွန်တော်တို့အတွက် ဘာလဲ၊ လောကကို ကြွလာပြီးမှ ကားတိုင်ပေါ်မှာ ကျွန်တော်တို့ အသက်ပေးပြီးမှ 3 ရက်မြောက်သောအခါမှာ ရှင်ပြန်ထမြောက်ခြင်းအရာကို ဘုရား လုပ်ဆောင်ပေးခြင်းအားဖြင့် ကျွန်တော်တို့က ဘုရားကို ကျွန်တော်တို့ရဲ့ ဘာလဲ၊ အရှင်ဘုရင် သခင်ဆိုမှ ပြောခွင့် ကျွန်တော်တို့ ရှိသွားတယ်။ အဲဒါကြောင့် ကျွန်တော် လောကမှာ အသက်ရှင်တဲ့အချိန်မှာ ကျွန်တော် လုပ်ဆောင်တဲ့အရာ တစ်ခုချင်းစီတိုင်းအတွက် ကျွန်တော် အားငယ်ခြင်း စိတ်ဓာတ်ကျခြင်း မရှိဘဲ လုပ်ဆောင်နေရင် နောက်ဆုံးတော့ ကျွန်တော်တို့က ဘာလဲ၊ ရိတ်သိမ်းခြင်းကို ကျွန်တော်တို့ ခံစားရမှာ ဖြစ်ပါတယ်။ အဲ့ ရိတ်သိမ်းခြင်းက ဘုရားပေးတဲ့ ကောင်းချီးမင်္ဂလာ တစ်ခုချင်းစီတိုင်း ကျွန်တော်တို့ အတူတူ ရိတ်သိမ်းရမှာ ဖြစ်ပါတယ်။ နောက်ဆုံးတော့ အနေဖြင့် ကျွန်တော် ခွန်အားပေးခဲ့တာ ဘာလဲဆိုတော့ ကျွန်တော်တို့ ဘဝမှာ ကျွန်တော်တို့ အသက်ရှင်တဲ့အချိန်မှာ အခက်အခဲပေါင်းများစွာ ရှိပါတယ်။ တစ်ဦးနဲ့တစ်ဦး မတူညီတဲ့ အခက်အခဲပေါင်းများစွာ၊ မိသားစုအခက်အခဲနော်၊ ဒါမှမဟုတ် သူငယ်ချင်းနဲ့အတူ ပေါင်းသင်းခြင်းအခက်အခဲ၊ စီးပွားရေးအခက်အခဲ၊ လူမှုရေး၊ ပညာရေး အများကြီးထဲမှာ အခက်အခဲပေါင်းများစွာမှာ ကျွန်တော်တို့ အသက်ရှင်နေတဲ့အချိန်မှာ ဘုရားက ခရစ်စမတ်ဆိုတဲ့ အဓိပ္ပာယ်က ဘာကိုပေးခဲ့လဲဆိုတော့ သင်တို့ ဘယ်လောက် အခက်အခဲကြားမှာ ရှိနေပါစေ၊ ကျွန်တော်က သင်နဲ့အတူ ရှိတယ်ဆိုတဲ့ ကတိစကား ပေးခဲ့ခြင်းဖြစ်တယ်။ ဘုရားသခင်ကို ယုံကြည်တဲ့လူတွေ တစ်ဦးချင်းစီတိုင်းကို ဘယ်လိုခေါ်လဲဆိုတော့ အင်္ဂလိပ်လိုမှာတော့ ခရစ်ယာန်၊ ခရစ်ယာန်လို့ ခေါ်တယ်။ ခရစ်ယာန်လို့ ဖြစ်လာပြီဆိုတာနဲ့ ဘာလဲဆိုတော့ တစ်ဦးနဲ့တစ်ဦး ဖေးမခြင်း၊ ယုံကြည်ခြင်းမှာ တစ်ဦးနဲ့တစ်ဦး ကူညီရိုင်းပင်းခြင်းအားဖြင့် အသက်ရှင်ဖို့ အရေးကြီးတယ်။ တချို့က အော် ဒီလူက ခက်ခဲတဲ့အချိန် ရောက်နေပြီ၊ ကျွန်တော်က ပျော်လိုက်တယ်၊ ကျွန်တော်က ပျော်ရွှင်တဲ့ အခြေအနေမှာ ရောက်နေတဲ့အတွက် သူက ခက်ခဲတဲ့အချိန် ပျော်စရာကြီးဆိုတဲ့ အတွေးတွေလည်း ရှိတတ်တယ်။ ဒါပေမဲ့ ခရစ်ယာန်ဆိုတဲ့ အသက်တာက ဘာလဲဆိုတော့ ကျွန်တော်တို့ တစ်ယောက် ဆုံးရှုံးနေပြီဆိုရင် တစ်ယောက်က ဖေးမကူညီပြီးမှ ယုံကြည်ခြင်းထဲမှာ အတူတကွ၊ ခရစ်တော်ထဲမှာ အတူတကွ အသက်ရှင်နိုင်ဖို့ အရေးကြီးတယ်။ ဒုတိယတစ်ခုက ဘာလဲဆိုတော့ ခရစ်ယာန်ဆိုတဲ့ ဖြစ်လာပြီဆိုရင် အော် သူကတော့ ဘုရားသခင်ကို ယုံကြည်တဲ့လူနော်၊ တကယ့်ကို ဘုန်းကြီးတဲ့ဘုရားနော်၊ ဘုရားသခင်က အကုန်လုပ်နိုင်တယ်။ အဲ့ အကုန်လုပ်နိုင်တဲ့ ဘုန်းတန်ခိုး အာနုတော်နဲ့ ပြည့်ဝတဲ့ဘုရားကို ယုံကြည်တဲ့လူ အခက်အခဲမရှိဘူးဆိုမှ ယုံကြည်တဲ့လူ ရှိတယ်။ ဒါပေမဲ့ တကယ်တမ်းတော့ အဲ့လို မဟုတ်ပါဘူး။ ကျွန်တော် ဘုရားသခင်ကို ယုံကြည်တာနဲ့ ခရစ်ယာန်ဆိုတဲ့ အသက်တာထဲမှာ အမြဲတမ်း ကျွန်တော်တို့မှာ အခက်အခဲပေါင်းများစွာနဲ့ ကြုံတွေ့ရတယ်။ အဲ့ အခက်အခဲပေါင်းများစွာ ကြုံတွေ့နေရင်တောင်မှ ဘုရားကတိစကား ခုနပြောလို့ပဲ အင်္မာနွေလ်၊ အင်္မာနွေလ်၊ အင်္မာနွေလ၊ ဘုရားသင်နဲ့ ကျွန်တော်နဲ့ အတူရှိတယ်။ ဘယ်လောက် အခက်အခဲရှိနေပါစေ၊ လူအနေဖြင့် မတတ်နိုင်တဲ့အရာတွေ ရှိပါစေ၊ ဘုရားက တတ်နိုင်တယ်ဆိုတဲ့အရာကို ကျွန်တော်တို့ ဘက်တော်အပြင် ကျွန်တော်တို့ ဆင်ခြင်ခွန်အားယူရခြင်း ဖြစ်တယ်။ အဲဒါကြောင့် ကျွန်တော်တို့ လောကမှာ အသက်ရှင်တဲ့အချိန်မှာ ဒီအရာတွေကို ကျွန်တော် အမြဲတမ်း သတိထားရမယ်။ ကျွန်တော် ဒီခရစ်စမတ်ဆိုတဲ့ကာလမှာ ဘုရားက ကျွန်တော်တို့နဲ့အတူ ရှိတယ်ဆိုတဲ့အရာကို အမြဲတမ်း ဆင်ခြင်အောက်မေ့မှ အသက်ရှင်ဖို့ 2026 ခုနှစ်မှာ ကျွန်တော်တို့ ဝင်ရောက်မယ့်အချိန် ဖြစ်ပြီ။ သိပ်မလိုတော့ဘူး။ This is the last month for 2025. We are into what? 2026. We are almost there. What did you learn? Did you change something? ဘာပြောင်းလဲမှုတွေရှိလဲ။ ပြောင်းလဲမှုပြောပါနဲ့ ပြောင်းလဲမှုလို့ပြောလိုက်တာနဲ့ ဒီမကောင်းတဲ့အရာတွေကို ကျွန်တော်တို့က အော် 2026 မှာ အော် ဒီနေရာမှာ ကျွန်တော်က မလုပ်နိုင်ဘူး။ ဒါပေမဲ့ 2026 မှာ ကျွန်တော်ဘယ်လိုလုပ်မလဲ။ အမှုတော်မြတ်မှာ ကျွန်တော်ဘယ်လိုပိုမှလုပ်ဆောင်မလဲဆိုတဲ့အရာကို ကျွန်တော်စဉ်းစားရမှာဖြစ်ပါတယ်။ Just look back at 2025, from January till now. What do you do for your living? And also, what do you do for Christ? If you go to school, you just learn something from your class or from your teacher. It's not just like that. You have to be light to the world. Always be example to the people who are around you. Because Christmas is all about God is with us. You don't need to be fear. You don't need to be afraid or whatever it comes in, just in front of you. You can face them because you had a promise from God that God is always with you. ꓟꓽ ꓥ꓿ ꓪꓴ-ꓢ ꓠꓬ ꓠꓴ ꓐꓰ ꓮ ꓕꓯ ꓟꓲ ꓔꓬ ꓡꓳ꓿ ꓥꓪ ꓐꓳ ꓓꓴ ꓙꓳ ꓟ ꓛꓳ ꓠꓬꓲ ꓟꓲ 2026 ꓗꓪ ꓓꓴ ꓬꓰ ꓔꓯ ꓠꓴ ꓙꓳ ꓛꓬ ꓕꓽ ꓙꓳ ꓐꓯ ꓫꓵ꓿ ꓠꓴ ꓙꓽ ꓫꓸ ꓛꓬ ꓕꓽ ꓙꓽ ꓫꓸ꓿ ꓙꓽ ꓫꓸ ꓓꓴ ꓙꓳ ꓥꓳ꓿ ꓪꓴ-ꓢ ꓠꓲ ꓕꓽ ꓙꓽ ꓫꓸ ꓐꓯ ꓫꓵ ꓕꓽ ꓙꓽ ꓫꓸ꓿ ꓖꓳ ꓐꓯ ꓥ ꓟꓲ ꓪꓴ-ꓢ ꓠꓲ ꓖꓶ ꓔ ꓟ ꓐꓯ ꓟꓴ ꓘꓶ ꓐꓯ ꓘꓶ ꓕꓲ ꓟ ꓔꓯ ꓣꓳ ꓠꓲꓹ ꓟ ꓘꓴ ꓠꓯꓸ ꓗꓪ ꓖꓶ ꓔ ꓢꓲ ꓠꓲ ꓢꓯꓸ ꓔꓬ ꓓꓴ ꓬꓰ ꓡꓯ꓿ ꓠꓬꓲ ꓟꓲ ꓘꓵꓽ ꓢꓲ ꓟꓽ ꓢꓲ ꓕꓲ ꓙꓵꓽ ꓠꓬ ꓣꓳ ꓐꓰ ꓮꓽ ꓘꓶꓸ ꓪꓴꓽ ꓟ ꓦꓬꓼ ꓠꓬꓲ ꓥ ꓡꓳ꓿ ꓣꓳ ꓐꓰ ꓪꓴ-ꓢ ꓠꓲ ꓬꓲꓼ ꓗꓹ ꓟ ꓦꓬꓼ ꓠꓬꓲ ꓥ ꓡꓳ ꓐꓯ ꓟ ꓔꓯ ꓣꓳ ꓢꓲ ꓠꓽ ꓗ ꓡꓳ꓿ ꓦ ꓦ ꓟꓳ ꓟꓳ ꓡ ꓢꓲ ꓠꓲ ꓦ ꓦ ꓟꓳ ꓫꓵꓸ ꓖꓶ ꓦ ꓦ ꓟꓳ ꓐꓰ ꓢꓲ ꓠꓲ ꓖꓴ ꓬꓰ ꓠꓹ ꓟ ꓟꓽ ꓥ꓿ ꓮꓸ ꓫꓵ ꓟ ꓡꓯ ꓬꓲ ꓙꓵꓻ ꓐꓯ ꓟ ꓠꓬ ꓘꓶꓸ ꓒꓴ ꓡ ꓮ-ꓟꓷ-ꓣꓲ-ꓗꓷ ꓪ꓿ ꓮꓽ ꓛꓬ ꓢꓳ ꓡ ꓮꓽ ꓬꓯꓼ ꓔ ꓟꓳ ꓙꓰ ꓮ-ꓟꓷ-ꓣꓲ-ꓗꓷ ꓟ꓿ ꓮꓸ ꓙꓳ ꓐꓯ ꓟ ꓓꓳ ꓕꓯ ꓟ ꓡ ꓐꓰ ꓟ ꓒꓬꓹ ꓡꓰ ꓗꓷ ꓫꓵꓽ ꓘꓳ ꓡꓰ ꓛꓲ ꓟ ꓒꓬꓹ ꓡꓰ ꓗꓷ ꓪꓳ ꓫꓵꓽ ꓡꓳ ꓡꓰ ꓛꓲ ꓟ ကျွန်တော် ဒီအချိန်က ဘာအတွက်လဲဆို ကျွန်တော်အတွက် ဖြစ်စေရမယ်ဆိုတဲ့ အတွေးနဲ့ အသက်ရှင်ဖို့ အရေးကြီးတယ်။ ꓠꓬꓲ ꓟꓲ ꓥꓪ ꓐꓲ ꓥ ꓥꓪ ꓟꓶ 2026 ꓗꓪ ꓥꓪ ꓓꓴ ꓬꓰ ꓥꓳ ꓥꓪ ꓫꓵꓽ ꓬꓰ ꓐꓯ ꓪꓴ-ꓢ ꓠꓲ ꓖꓶ ꓔ ꓟ ꓠꓴ ꓪꓽ ꓔꓯ ꓟꓲ ꓐꓲ ꓘꓹ ꓟꓬ ꓙꓳ ꓥꓳ꓿ ꓦ ꓕꓲ ꓒꓳꓹ ꓗꓪ ꓪꓴꓽ ꓡ ꓟꓳ ꓠꓹ ꓟ ꓧꓪ ꓖꓳ ꓕꓲ ꓒꓳꓹ ꓗꓪ ꓠꓴ ꓟꓲ ꓬꓰ ꓠꓹ ꓟ ꓟꓬ ꓙꓳ ꓠꓯ ꓥ ꓞꓳ ꓡꓲ ꓤ ꓐꓴ ꓔꓯ ꓪ ꓜꓲ ꓙꓳˍ ꓥ꓿ Especially for the youth, you have many ways to discover which way you are going. But I encourage you, whenever you choose a way, you have to choose what? I'm the way, the truth, and the life. ꓢꓲ ꓒꓽ ꓬꓰ-ꓢꓴ ꓔꓯ ꓠꓴ choose ꓬꓰ ꓔꓯ꓾ if you choose Jesus Christ as your Savior in your life, you will be saved. And you are like, you will be ensured by God. ꓥ ꓪꓴꓸ ꓡꓰ ꓢꓲ ꓠꓬꓲ ꓟꓲ ꓪꓴ-ꓢ ꓐꓯ ꓘꓶ ꓗꓪ ꓐꓰ ꓕꓲ ꓡꓰ ꓙ ꓡꓯꓽ ꓘꓳ ꓗꓷ ꓟ ꓥ ꓡꓳ꓿ ꓬꓳ ꓲ-ꓟ-ꓠꓴ-ꓡꓲ ꓐꓯ ꓟ ꓠꓬ ꓬꓳ ꓐꓰ ꓪꓴ-ꓢ ꓠꓬ ꓕꓲ ꓞꓲꓼ ꓕꓲ ꓑ ꓔꓬ ꓡꓳ꓿ ꓲ-ꓟ-ꓠꓴ-ꓡꓲ ꓐꓯ ꓟ ꓠꓬ ꓪꓴ-ꓢ ꓠꓬ ꓬꓳ ꓔꓯ ꓬꓳ ꓪꓴ-ꓢ ꓟꓲꓽ ꓗꓪ ꓣꓱꓽ ꓙ ꓔꓯ ꓪꓴ-ꓢ ꓐꓰ ꓪꓴ-ꓢ ꓠꓬ ꓬꓳ ꓐꓰ ꓕꓲ ꓡꓬ ꓔꓬ ꓡꓳ꓿ ꓡꓳ ꓬꓰ ꓔꓯ ꓠꓬ ꓪꓴ-ꓢ ꓬꓳ ꓐꓰ ꓕꓲ ꓪꓽ ꓕꓲ ꓡꓬ ꓔꓬ ꓟ ꓬꓲ ꓢꓲ ꓠꓬ ꓬꓳ ꓠꓬ ꓮ ꓠꓬ ꓫꓸ ꓙꓵ ꓔꓬ ꓟ ꓮ ꓠꓬ ꓪꓴꓽ ꓧꓶ ꓔꓬ ꓟ ꓪꓴ-ꓢ ꓕꓲ ꓡꓬ ꓐꓰ ꓬꓳ ꓐꓰ ꓔꓬ ꓡꓳ ꓐꓯ ꓢꓲ ꓠꓬꓲ ꓟꓲ ꓪꓴ-ꓢ ꓐꓯ ꓘꓶ ꓗꓪ ꓐꓰ ꓕꓲ ꓡꓰ ꓙ ꓡꓯꓽ ꓘꓳ ꓗꓷ ꓟ ꓥ ꓡꓳ꓿ ꓑ ꓙꓽ ꓢꓴ ꓮꓽ ꓙꓵ ꓢꓲ ꓟ ꓔꓯ ꓢꓲ ꓗꓪ ꓪꓴ-ꓢ ꓢꓲ ꓡꓯ ꓟ ꓘꓳ ꓣꓴ ꓟꓴ ꓝꓲ꓿ May God bless all of you. May God bless you all.